ꓠꓲꓹ ꓟꓲ ꓜꓲꓽ ꓛꓲ ꓡ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓶꓼ ꓥꓳ ꓙꓱꓽ ꓖꓶˍ ꓟ ꓟꓶ ꓝꓲ꓿ ꓥꓪ ꓠꓲꓹ ꓠꓴ ꓟ ꓫꓬꓹ ꓧꓪ ꓐꓴ ꓦꓬꓼ ꓠꓬꓲ ꓙꓵꓻ ꓐꓯ ꓓꓴ ꓟ ꓖꓶ ꓡꓯꓼ ꓫꓵ ꓡꓯꓼ ꓫꓵ ꓔꓲ ꓕꓲ ꓗꓳꓸ ꓠꓬꓹ ꓕꓽ ꓠꓽ ꓠꓲ ꓟꓶ ꓥ ꓠꓲꓹ ꓟꓬ ꓐꓯ ꓡꓯꓼ ꓧꓪ ꓮ ꓠꓬꓲ ꓠꓬꓲ ꓗ ꓬꓰ ꓪ ꓠꓬꓲ ꓞꓲ ꓠꓲ ꓥꓪ ꓠꓬꓲ ꓔꓲ ꓗ ꓬꓰ ꓢ ꓐ ꓢ ꓦ ꓟ ꓥꓳ ꓡꓰ꓿ ꓙꓵꓻ ꓕꓱ ꓟ ꓖꓶ ꓠꓲ ꓡꓯꓼ ꓫꓵ ꓔꓲ ꓡꓳꓹ ꓬꓰ ꓠꓬ ꓪꓴꓸ ꓕꓽ ꓪꓴꓸ ꓒꓴ ꓟ ꓖꓶ ꓡꓯꓼ ꓫꓵ ꓔꓲ ꓒꓴ ꓬꓰ ꓔꓬ ꓤ ꓠꓴ ꓠꓽ ꓠꓲ ꓡꓯꓼ ꓫꓵ ꓔꓲ ꓪꓴꓽ ꓡ ꓠꓬꓹ ꓟ ꓑꓶꓸ ꓓꓴ ꓠꓲ ꓟꓶ ꓥ꓿ ꓕꓲ ꓠꓬꓲ ꓡꓰ ꓕꓲ ꓠꓬꓲ ꓕꓲ ꓗ ꓬꓰ ꓐꓯ ꓥꓳ ꓤ ꓠꓴ ꓤ ꓐꓴ ꓔꓯ ꓘꓴꓻ ꓑꓱꓹ ꓓꓴ ꓟ ꓕꓲ ꓗꓯ ꓟꓶ ꓥ꓾ ꓠꓲꓹ ꓟ ꓩꓴ ꓓꓴ ꓟ ꓕꓲ ꓗꓯ꓾ ꓞꓻ ꓢꓯꓼ ꓔꓴ ꓓꓴ ꓟ ꓕꓲ ꓗꓯ ꓕꓽ ꓠꓽ ꓠꓲ ꓮꓽ ꓗꓶꓸ ꓓꓰ ꓟꓲ ꓠꓯ ꓕꓱ ꓟ ꓗꓪ ꓠꓽ ꓠꓲ ꓟꓶ ꓥ꓿ ꓪꓴꓸ ꓡꓰ ꓔꓲ ꓔꓳꓹ ꓜꓳꓽ ꓠꓬꓹ ꓚꓰꓼ ꓐꓷ ꓐꓯ ꓠꓯꓸ ꓟꓶ ꓥ꓿ ꓪꓴꓸ ꓡꓰ ꓡ ꓐꓯ ꓖꓶ ꓠꓲ ꓥꓳ ꓮꓽ ꓙꓵ ꓢꓴ ꓐꓴ ꓔꓯ ꓢꓲ ꓒꓽ ꓢꓲ ꓡꓲ ꓟ ꓣꓱꓽ ꓛꓰ ꓒ ꓐꓲ ꓟꓶ ꓝꓲ꓿ ꓠꓲꓹ ꓟꓲ ꓟꓶ ꓘꓶꓽ ꓗꓪ ꓟꓸ ꓟꓲ ꓟꓽ ꓵ ꓕꓽ ꓡꓰ ꓕꓲ ꓘꓶꓽ ꓐꓯ ꓢ ꓠꓲ ꓕꓲ ꓧꓶꓸ ꓙꓳˍ ꓕꓽ ꓠꓽ ꓟꓶ ꓥ꓿ ꓤ ꓟꓶ ꓤ ꓕꓲ ꓣꓳ ꓟ ꓪꓽ ꓘꓴ ꓦꓲ ꓗꓪ ꓟꓸ ꓒ ꓟ ꓚ ꓡ ꓢꓲ ꓕꓲ ꓐꓯ ꓡ ꓙꓳ꓿ ꓟꓸ ꓒ ꓠꓲꓹ ꓟꓲ ꓗꓪ ꓚꓬꓴ ꓥ ꓪꓽ ꓘꓴ ꓬꓰ ꓔꓶ ꓟꓽ ꓡ ꓔꓶ ꓟꓽ ꓡ ꓐꓯ ꓙꓳ꓿ ꓪꓴꓸ ꓔ ꓠꓽ ꓠꓲ ꓠꓴ ꓪꓽ ꓘꓴ ꓬꓰ ꓔꓶ ꓟꓽ ꓡ ꓠꓹ ꓟ ꓐꓱ ꓶ ꓠꓽ ꓠꓲ ꓠꓴ ꓮꓸ ꓫꓵ ꓕꓲ ꓟ ꓔꓯ ꓓꓵꓽ ꓙꓽ ꓢꓲ ꓕꓲ ꓐꓱ ꓫꓵꓽ ꓥ ꓐꓯ ꓙꓳ꓿ ꓪꓽ ꓘꓴ ꓦꓲ ꓕꓱ ꓟ ꓗꓪ ꓠꓽ ꓟꓶ ꓥ ꓦꓲ ꓘꓴꓽ ꓪꓽ ꓘꓴ ꓦꓲ ꓘꓴꓽ ꓒ ꓓꓵꓽ ꓡ ꓕꓽ ꓠꓽ ꓕꓳ ꓡ ꓢ ꓟ ꓥꓪ ꓠꓯ ꓩꓳꓸ ꓟ ꓕꓱ ꓡꓱ ꓡꓶꓻ ꓠꓬꓹ ꓢꓴ ꓐꓯ ꓖꓴ ꓟꓽ ꓓ꓿ ꓪꓴꓸ ꓔ ꓢꓲ ꓕꓲ ꓘꓶꓽ ꓠ ꓠꓹ ꓠꓬꓲ ꓠꓲ ꓢꓴ ꓓꓳꓽ ꓚ ꓢꓴ ꓐꓯ ꓖꓴ ꓟꓽ ꓓ꓿ ꓪꓴꓸ ꓔ ꓠꓽ ꓠꓲ ꓫꓸ ꓪ ꓒ ꓛꓽ ꓧꓳ ꓠꓴ ꓟ ꓐꓯ ꓖꓴ ꓟꓽ ꓓ꓿ ꓔ ꓟ ꓑꓶꓸ ꓓꓴ ꓥ ꓪꓽ ꓘꓴ ꓬꓰ ꓟꓽ ꓡꓳ ꓟ ꓟꓲ ꓟꓲ ꓗꓪ ꓚꓳ ꓕꓲ ꓐꓯ ꓙꓳ꓿ ꓪꓴꓸ ꓔ ꓠꓽ ꓠꓲ ꓠꓴ ꓐꓯ ꓓꓴ ꓟ ꓠꓲ ꓜꓳꓽ ꓜꓳꓽ ꓐꓷˍ ꓠꓴ ꓪꓽ ꓘꓴ ꓦꓬꓻ ꓡ ꓓꓴ ꓟ ꓠꓽ ꓠꓲ ꓢꓴ ꓛꓬ ꓖꓴ ꓔꓯ ꓡꓰ ꓡꓳꓸ ꓠꓹ ꓟ ꓐꓱ ꓶˍ ꓐꓰ ꓢꓴ ꓔꓯ ꓓꓰ ꓖꓴ ꓧꓪ ꓠꓹ ꓟ ꓐꓱ ꓶˍ ꓡꓰ ꓠꓴ ꓡꓳꓹ ꓫꓬꓼ ꓐꓷˍ꓿ ꓪꓴꓸ ꓟ ꓑꓶꓸ ꓓꓴ ꓠꓴ ꓔꓯ ꓥ ꓕꓲ ꓘꓶꓽ ꓟꓸ ꓖꓪ ꓠꓲ ꓮꓸ ꓙꓬ ꓮ ꓗꓶꓸ ꓟ ꓗꓪ ꓬꓲꓻ ꓙꓬ ꓟ ꓒ ꓐꓲ ꓗꓷ ꓢꓲ ꓠꓲ ꓪꓽ ꓘꓴ ꓦꓲ ꓕꓲ ꓚꓳ ꓡꓳ ꓡꓳ ꓟ ꓗꓪ ꓢ ꓧꓶꓸ ꓚꓳ ꓢꓲ ꓠꓲ ꓠꓴ ꓥ ꓔꓯ ꓔꓯꓹ ꓓꓵꓽ ꓡꓯ ꓕꓲ ꓐꓯ ꓣꓳ꓿ ꓪꓴꓸ ꓔ ꓠꓽ ꓠꓲ ꓤ ꓟꓶ ꓤ ꓖꓴ ꓕꓲ ꓣꓳ ꓟ ꓠꓽ ꓠꓲ ꓗꓳꓸ ꓑꓳꓸ ꓕ ꓑꓳꓸ ꓓꓵꓽ ꓙꓽ ꓠꓹ ꓟ ꓬꓲ ꓚꓱꓹ ꓟꓽ ꓙꓳ ꓢꓲ ꓥꓳ ꓡꓰ ꓮꓽ ꓢꓳ ꓑ ꓮꓸ ꓗꓶꓸ ꓟ ꓗꓪ ꓗꓷ ꓦ ꓓꓴ ꓬꓲꓻ ꓙꓬ ꓕꓱ ꓟ ꓔꓲ ꓧꓳꓸ ꓬꓲ ꓚꓰꓼ ꓐꓯ꓿ ꓥ ꓠꓽ ꓠꓲ ꓟꓲ ꓟꓬ ꓟꓸ ꓒ ꓟ ꓐꓯ ꓪ ꓡ ꓥꓳ ꓓꓵꓽ ꓙꓽ ꓢꓲ ꓠꓲ ꓳ ꓟ ꓔꓯ ꓟꓽ ꓧꓳꓸ ꓬꓲ ꓠꓹ ꓟ ꓐꓱ ꓣꓳ ꓤ ꓟꓳ ꓤ ꓢꓲ ꓠꓲ ꓢ ꓧꓶꓸ ꓚꓳ ꓣꓳ ꓢꓲ ꓬꓲ ꓘꓴꓻ ꓓꓵꓽ ꓡ ꓕꓽ ꓠꓽ ꓠꓲ ꓠꓴ ꓪꓽ ꓘꓴ ꓦꓬꓻ ꓡ ꓓꓴ ꓟ ꓠꓽ ꓠꓲ ꓦ ꓐꓰ ꓔꓱꓹˍ ꓟ ꓡꓰ ꓪꓴꓸ ꓓꓵ ꓕꓱ ꓠꓹ ꓔ꓿ ꓪꓴꓸ ꓕꓽ ꓠꓽ ꓠꓲ ꓕꓱ ꓬꓲꓻ ꓙꓬ ꓗꓶꓸ ꓟ ꓔꓯ ꓠꓴ ꓤ ꓟꓳ ꓢꓲ ꓕꓲ ꓗꓪ ꓢ ꓧꓶꓸ ꓚꓳ ꓖꓴ ꓡꓰ ꓗꓪ ꓞꓲ ꓕꓲ ꓢꓯꓸ ꓤ ꓡꓰ ꓟꓽ ꓒꓲꓼ ꓬꓰ ꓓꓴ ꓟ ꓔꓯ ꓠꓴ ꓓꓵꓽ ꓙꓽ ꓠꓬꓲ꓿ ꓪꓴꓸ ꓕꓽ ꓠꓴ ꓪꓽ ꓘꓴ ꓦꓲ ꓗꓪ ꓒ ꓓꓵꓽ ꓡ ꓥꓳ ꓐꓯ ꓠꓽ ꓠꓲ ꓢꓴ ꓛꓬ ꓖꓴ ꓔꓯ ꓠꓴ ꓕꓽ ꓛꓳ꓿ ꓠꓴ ꓐꓰ ꓪꓴ-ꓢ ꓔꓲ ꓪꓴꓸ ꓦ ꓐꓰ ꓔꓱꓹˍ ꓟ ꓡꓰ ꓪꓴꓸ ꓓꓵ ꓕꓱ ꓪ ꓡꓰ ꓠꓹ ꓟ ꓐꓱ ꓬꓳ ꓚꓬ ꓥ ꓕꓱ ꓡꓱ ꓐꓯ ꓪ ꓚꓬ ꓙꓳ ꓠꓲ ꓠꓴ ꓟ ꓫꓬꓹ ꓧꓪ ꓐꓴ ꓠꓲꓹ ꓟꓲ ꓟꓶ ꓘꓶ ꓕꓱ ꓡꓱ ꓥꓳ꓿ ꓪꓴꓸ ꓟ ꓑꓶꓸ ꓓꓴ ꓠꓲ ꓗꓳꓸ ꓑꓳꓸ ꓕ ꓑꓳꓸ ꓫꓴꓽ ꓡꓴꓽ ꓫꓴꓽ ꓡꓴꓽ ꓬꓰ ꓓꓴ ꓕꓽ ꓢ ꓠꓲ ꓪꓴ-ꓢ ꓐꓯ ꓘꓶ ꓟ ꓥ ꓔꓯ ꓮꓸ ꓫꓵ ꓕꓲ ꓫꓵꓽ ꓫꓸ ꓕꓱ ꓠꓬ ꓥ ꓢꓶ ꓐꓯ ꓓꓴ ꓟ ꓔꓯ ꓜꓽ ꓜꓲꓼ ꓪ ꓡꓰ ꓝꓲ ꓕꓱ ꓡꓱ ꓐꓯ ꓢꓯꓼ ꓖꓶ ꓠꓲꓹ ꓫꓵ ꓥ꓿ ꓟ-ꓕꓲ ꓕꓳ ꓶ 9 ꓕꓱ 37 ꓝꓲ꓿ ꓟ-ꓕꓲ ꓕꓳ ꓶ 9 ꓕꓱ 37 ꓝꓲ꓿ ꓥꓪ ꓠꓲ ꓪꓯ ꓠꓲ ꓖꓳ ꓕꓯ ꓬꓲ ꓠꓬ ꓬꓲ ꓛꓳꓽ ꓒꓯꓹ ꓐꓴ ꓔꓯ ꓶꓼ ꓫꓸ ꓠꓯꓹ ꓟ ꓜꓽ ꓪꓳꓽ ꓡꓳ ꓶꓳ ꓠꓬ ꓘꓶꓸ ꓟꓬꓽˍ ꓟꓲ ꓟꓵꓽ ꓬꓰ ꓢꓴ ꓠꓽ ꓠꓲꓸˍ ꓡꓳ꓿ ꓖꓳ ꓡꓱ ꓠꓬꓲ ꓜ ꓢ ꓢꓲ ꓒꓽ ꓔꓯ ꓜ ꓢ ꓢꓴ ꓝꓲ ꓩꓴ ꓡ ꓠꓹ ꓟ ꓓꓰꓽ ꓐꓯˍ ꓡꓳ꓿ ꓥꓪ ꓠꓲ ꓠꓴ ꓪ ꓫꓬꓹ ꓧꓪ ꓐꓴ ꓠꓲꓹ ꓟꓲ ꓟꓴꓽ ꓘꓶꓽ ꓕꓲ ꓕꓲ ꓝꓲꓸ ꓟ ꓔꓯ ꓣꓳ ꓢꓲ ꓠꓲ ꓦ ꓜꓽ ꓓꓴ ꓬꓰ ꓠꓲꓹ ꓫꓵˍ ꓓꓴ ꓟ ꓠꓲ ꓶꓼ ꓢ ꓝꓲꓸ ꓕꓱ ꓡꓱ ꓢꓳ ꓓꓴ ꓥꓳ꓿ ꓠꓲꓹ ꓟꓲ ꓶꓼ ꓢ ꓝꓲꓸ ꓐꓯˍ ꓟ ꓕꓱ ꓟ ꓔꓯ ꓓꓵꓽ ꓙꓽ ꓠꓬꓲ ꓕꓽ ꓠꓽ ꓠꓲ ꓟꓶ ꓥ꓿ ꓮꓽ ꓟꓬꓹ ꓕꓲ ꓐꓱ ꓠꓽ ꓠꓲ ꓣꓳ ꓐꓴ ꓔꓶ ꓦ ꓓꓴ ꓙ ꓟ ꓔꓯ ꓶꓼ ꓫꓸ ꓓꓴ ꓟ ꓡꓰ ꓢꓷꓸ ꓔ ꓥ꓿ ꓕꓲ ꓐꓱ ꓠꓽ ꓠꓲ ꓟꓶ ꓥ꓿ ꓕꓲ ꓝꓲꓸ ꓟ ꓠꓽ ꓠꓲ ꓶꓼ ꓢ ꓝꓲꓸ ꓟꓽ ꓥ ꓢ ꓡꓰ ꓮꓸ ꓫꓵ ꓑꓶꓸ ꓓꓴ ꓐꓯ ꓘꓶ ꓕꓱ ꓟ ꓔꓯ ꓟꓸ ꓖꓶ ꓡ ꓚꓰꓼ ꓟꓴ ꓕꓱ ꓡꓱ ꓐꓯ ꓡ ꓥ꓿ 37 ꓐꓰ 38 ꓥꓳ ꓡꓰ꓿ ꓪꓴꓸ ꓔ ꓠꓽ ꓠꓲ ꓳ ꓡꓲ ꓗ ꓡꓳ ꓫꓬ ꓠꓯ ꓟꓶ ꓥ꓿ ꓪꓴꓸ ꓔ ꓠꓽ ꓠꓲ ꓟꓶ ꓥ꓿ ꓶꓼ ꓢ ꓝꓲꓸ ꓐꓯˍ ꓟ ꓕꓱ ꓟ ꓘꓴꓽ ꓠꓯꓸꓼ ꓗꓪ ꓐꓯ ꓠꓲꓹ ꓫꓵˍ ꓓꓴ ꓟ ꓠꓽ ꓠꓲ ꓠꓲꓹ ꓟꓯꓼ ꓮꓽ ꓢꓳ ꓑ ꓣꓳ ꓵ ꓗꓴꓸ ꓙ ꓟ ꓡꓰ ꓐꓰ ꓶꓼ ꓫꓸ ꓠꓹ ꓟ ꓜꓽ ꓪꓳꓽ ꓡꓳ ꓪꓳꓽ ꓠꓽ ꓮꓽ ꓘꓶꓸ ꓟꓬꓽ ꓡꓳ꓿ ꓶꓼ ꓫꓸ ꓠꓹ ꓟ ꓞꓳ ꓤ ꓟꓽ ꓙꓳ꓿ ꓠꓲꓹ ꓟꓲ ꓪꓴ-ꓢ ꓟꓬꓱꓽ ꓬꓰ ꓠꓹ ꓟ ꓕꓱ ꓟ ꓔꓯ ꓓꓵꓽ ꓙꓽ ꓠꓬꓲ ꓕꓽ ꓠꓽ ꓠꓲ ꓮꓽ ꓟꓬꓹ ꓕꓲ ꓐꓱ ꓠꓽ ꓠꓲ ꓮ ꓡꓲ ꓬꓰ ꓐꓯ ꓕꓽ ꓟꓶ ꓥ꓿ ꓪꓽ ꓒꓵꓽ ꓟꓽ ꓟꓬꓽ ꓑꓶꓸ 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 ꓓꓴ ꓪꓴ-ꓢ ꓟꓬꓱꓽ ꓬꓰ ꓠꓹ ꓟ ꓐꓯ ꓔꓯ ꓢꓯꓼ ꓟꓽ ꓙꓳ꓿ ꓕꓲ ꓐꓱ ꓠꓽ ꓠꓲ ꓟꓶ ꓥ꓿ ꓕꓱ ꓟ ꓕꓽ ꓢ ꓪ ꓡ ꓟ ꓟꓬꓱꓽ ꓔꓯ ꓬꓰ ꓠꓲꓹ ꓫꓵˍ ꓟ ꓑꓶꓸ ꓓꓴ ꓠꓲ ꓪꓴ-ꓢ ꓟꓬꓱꓽ ꓔꓯ ꓬꓰ ꓠꓲꓹ ꓫꓵˍ ꓟ ꓮꓽ ꓘꓶꓸ ꓟꓽ ꓙꓳ ꓕꓲ ꓔ꓿ ꓮ ꓡꓲ ꓐꓯ ꓕꓽ ꓠꓽ ꓠꓲ ꓟꓶ ꓥ꓿ ꓠꓲꓹ ꓟꓲ ꓟ ꓦꓬꓼ ꓠꓬꓲ ꓠꓽ ꓠꓲ ꓪꓴꓽ ꓡ ꓟꓳꓸ ꓡ ꓟ ꓦꓬꓼ ꓠꓬꓲ ꓥ ꓟ ꓑꓶꓸ ꓓꓴ ꓠꓲ ꓒꓴ ꓫꓵꓻ ꓟꓽ ꓙꓳˍ ꓕꓽ ꓠꓽ ꓠꓲ ꓢꓴ ꓒꓬꓱꓽ ꓟꓬ ꓢꓴ ꓔꓯ ꓟꓸ ꓖꓶ ꓠꓹ ꓟ ꓐꓱ ꓶ ꓒꓬꓱꓽ ꓟꓬ ꓣꓳˍ ꓥ ꓓꓵꓽ ꓙꓽ ꓢꓲ ꓠꓲ ꓮꓽ ꓟꓬꓹ ꓕꓲ ꓐꓱ ꓶ ꓢ ꓢꓴ ꓟꓽ ꓙꓳ ꓕꓱ ꓡꓰ ꓔ ꓥ꓿ ꓖꓳ ꓟ ꓑꓶꓸ ꓓꓴ ꓠꓲ ꓶꓼ ꓢ ꓢꓴ ꓕꓱ ꓟ ꓔꓯ ꓮ ꓡꓲ ꓬꓰ ꓡꓯ ꓐꓯ ꓐꓯ ꓕꓽ ꓠꓽ ꓶꓼ ꓢ ꓢꓴ ꓙꓳ ꓠꓹ ꓟ ꓐꓱ ꓶ ꓠꓬ ꓝꓲ ꓢꓴ ꓙꓳ ꓠ ꓔ ꓡꓳ꓿ ꓬꓲ ꓪꓴꓸ ꓕꓲ ꓧꓶꓽ ꓢꓳ ꓓꓴ ꓥꓳ꓿ ꓝꓲ ꓢꓴ ꓙꓳ ꓠ ꓔ ꓕꓱ ꓡꓰ ꓐꓯ ꓬꓲ-ꓢ-ꓬ ꓕꓳ ꓶ 6 ꓕꓱ 9 ꓝꓲꓸ ꓗꓪ ꓡꓳꓸ ꓠꓬ ꓕꓽ ꓠꓽ ꓠꓲ ꓟꓶ ꓥ꓿ ꓥꓪ ꓮꓽ ꓟ ꓔꓯ ꓝꓲ ꓠꓯꓹ ꓡ꓾ ꓥꓪ ꓐꓱ ꓶ ꓮꓽ ꓟ ꓙꓰˍ ꓥꓳ ꓪ ꓐꓯˍ ꓟ ꓥꓪ ꓑ ꓙꓽˍ ꓠꓬꓲ ꓥꓪ ꓕ ꓔꓬ ꓡꓳ꓿ ꓥꓪ ꓔꓯ ꓝꓲ ꓡꓯ ꓐꓯ ꓖꓶ ꓗꓷꓳ ꓕꓲ ꓐꓯˍ꓿ ꓬꓲ-ꓢ-ꓬ ꓥ ꓟꓲ ꓟꓶ ꓥ ꓶꓼ ꓢ ꓠꓹ ꓟ ꓕꓱ ꓟ ꓐꓱ ꓶ ꓬꓲ ꓠꓬ ꓠꓲꓹ ꓡꓱꓻ ꓡꓱˍ ꓡꓰ ꓝꓲ ꓩꓴ ꓡ ꓢꓴ ꓬꓲ ꓧꓳꓽ ꓧꓪꓽ ꓪꓴ-ꓢ ꓝꓲ ꓘꓶꓽ ꓕꓱ ꓟ ꓔꓯ ꓠ ꓠꓹ ꓢꓲ ꓥꓪ ꓕ ꓔꓬ ꓡꓳ꓿ ꓥꓪ ꓔꓯ ꓝꓲ ꓡꓯ ꓐꓰ ꓒꓳꓹ ꓖꓶ ꓗꓷꓳ꓿ ꓠꓲꓸ ꓟꓲ ꓣꓳ ꓐꓴ ꓕꓲ ꓣꓳ ꓡꓰ ꓕꓲ ꓣꓳ ꓕꓲ ꓗꓪ ꓔꓬ ꓢꓴ ꓮꓽ ꓙꓵ ꓢꓴ ꓐꓴ ꓔꓯ ꓥ ꓟꓲ ꓝꓲ ꓠꓹ ꓟ ꓝꓲ ꓘꓶꓽ ꓒ ꓐꓲ ꓟꓯꓻ ꓔ ꓢꓴ ꓡꓰ ꓥ ꓡꓳ꓿ ꓠꓲꓽ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓶꓼ ꓫꓸ ꓠꓹ ꓟ ꓐꓱ ꓶ ꓠꓽ ꓠꓲ ꓝꓲ ꓢꓴ ꓙꓳ ꓠꓹ ꓔ ꓟ ꓑꓶꓸ ꓓꓴ ꓐꓹ ꓐ ꓪꓴ-ꓢ ꓡꓰ ꓝꓲˍ ꓟ ꓗꓪ ꓬꓲ-ꓢ-ꓬ ꓕꓱ ꓟ ꓞꓳ ꓙꓰ ꓠꓹ ꓟ ꓐꓱ ꓶ ꓬꓲ ꓔꓽ ꓔꓳꓹ ꓗꓷꓳ꓿ ꓡꓴꓽ ꓘꓹ 10 ꓕꓱ 2 ꓝꓲꓸ ꓗꓪ ꓡꓰ ꓐꓯˍ ꓐꓰ ꓠꓬ ꓬꓲ ꓠꓬ ꓬꓲ ꓪꓽ ꓔꓯ ꓢꓲ ꓠꓹ ꓟ ꓜꓽ ꓪꓳꓽ ꓡꓳ ꓪꓳꓽ ꓠꓬ ꓮꓽ ꓚꓵ ꓚꓵ ꓟꓬꓽ ꓡꓳ꓿ ꓖꓳ ꓡꓱ ꓥ ꓟꓲ ꓟꓵꓽ ꓬꓰ ꓢꓴ ꓠꓽ ꓠꓲꓹ ꓥ꓿ ꓖꓳ ꓡꓱ ꓠꓬꓲ ꓜꓻ ꓢ ꓢꓲ ꓒꓽ ꓔꓯ ꓜꓽ ꓪꓳꓽ ꓡꓳ ꓪꓳꓽ ꓢ ꓢꓴ ꓝꓲ ꓩꓴ ꓖꓶ ꓡ ꓠꓹ ꓟ ꓬꓲ ꓔꓯ ꓓꓰꓽ ꓠ ꓔ ꓕꓱ ꓡꓱ ꓐꓯˍ꓿ ꓖꓳ ꓟ ꓑꓶꓸ ꓓꓴ ꓠꓲ ꓜꓻ ꓫꓸ ꓠꓹ ꓟ ꓐꓱ ꓶ ꓕꓱ ꓟ ꓓꓰꓽ ꓠ ꓔ ꓟ ꓠꓬ ꓢꓲꓽ ꓫꓬ ꓟ ꓦ ꓡꓰ ꓣꓳ ꓠꓲꓹ ꓟ ꓠꓯꓸꓼ ꓗꓪ ꓟꓽ ꓡꓵꓹ ꓔꓴ ꓖꓶ ꓡ ꓥꓳ ꓐꓯ ꓠꓬ ꓪꓴ-ꓢ ꓟꓵꓽ ꓬꓰ ꓠꓹ ꓟ ꓐꓱ ꓶ ꓗꓪ ꓢꓯꓼ ꓐꓽˍ ꓡꓳ ꓕꓱ ꓡꓱ ꓐꓯ ꓠꓲꓹ ꓫꓵˍ꓿ ꓖꓳ ꓟ ꓑꓶꓸ ꓓꓴ ꓠꓲ ꓡꓵꓹ ꓔꓴ ꓖꓶˍ ꓟ ꓘꓴꓽ ꓠꓯꓸꓼ ꓗꓪ ꓣꓳ ꓐꓴ ꓕꓲ ꓣꓳ ꓡꓰ ꓕꓲ ꓣꓳ ꓶꓼ ꓫꓸ ꓠꓹ ꓟ ꓬꓲ ꓝꓲꓸ ꓕꓱ ꓟ ꓘꓴꓽ ꓠꓯꓸꓼ ꓗꓪ ꓠꓲꓹ ꓟ ꓟꓽ ꓙꓬ ꓡꓯꓼ ꓫꓵ ꓟꓵꓽ ꓬꓰ ꓡꓯ ꓕꓱ ꓡꓱ ꓐꓯ ꓢꓯꓼ ꓖꓶ ꓠꓲꓹ ꓫꓵˍ ꓥ꓿ ꓮꓽ ꓢꓳ ꓑ ꓓꓽ 9 ꓕꓱ 38 ꓝꓲꓸ ꓗꓪ ꓣꓳ ꓐꓴ ꓵ ꓗꓷ ꓟ ꓡꓰ ꓐꓰ ꓖꓳ ꓡꓱ ꓠꓬꓲ ꓜꓻ ꓢ ꓢꓲ ꓒꓽ ꓔꓯ ꓜꓻ ꓢ ꓢꓴ ꓝꓲ ꓩꓴ ꓡ ꓠꓹ ꓟ ꓓꓰꓽ ꓕꓱ ꓡꓱ ꓐꓯˍ꓿ ꓖꓳ ꓟ ꓑꓶꓸ ꓓꓴ ꓠꓲ ꓜꓻ ꓢ ꓠꓹ ꓟ ꓐꓱ ꓶ ꓓꓰꓽ ꓕꓯꓽ ꓢꓲ ꓣꓳ ꓐꓴ ꓪꓴ-ꓢ ꓟꓵꓽ ꓬꓰˍ ꓟ ꓗꓪ ꓠꓲꓹ ꓡꓵ ꓡ ꓢꓲ ꓠꓲ ꓪꓴ-ꓢ ꓟꓵꓽ ꓗꓪ ꓢꓯꓼ ꓕꓵꓼ ꓡ ꓞꓹ ꓶꓼ ꓢ ꓟ ꓟꓵꓽ ꓔꓯ ꓬꓰ ꓐ ꓡ ꓡꓳ꓿ ꓟ-ꓕꓲ 10 ꓕꓱ 16 ꓝꓲꓸ ꓗꓪ ꓡꓰ ꓐꓯˍ ꓟꓲ ꓠꓬ ꓧꓪꓸ ꓛꓲ ꓔ ꓥꓪ ꓡꓰ ꓠꓴ ꓪꓽ ꓔꓯ ꓝꓲ ꓩꓴ ꓗꓷˍ ꓟ ꓠꓬ ꓪꓰ ꓕꓳ ꓜꓴ ꓗꓳ ꓡꓳ ꓗꓪ ꓝꓲ ꓩꓴ ꓗꓷˍ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓪꓴ-ꓢ ꓟꓵꓽ ꓬꓰ ꓢꓴ ꓮꓽ ꓟꓬꓹ ꓕꓲ ꓐꓱ ꓔꓯ ꓝꓲ ꓩꓴ ꓗꓷˍ ꓕꓯ ꓮ ꓬꓲ ꓪꓽ ꓘꓴ ꓠꓯꓸꓼ ꓗꓪ ꓮꓸ ꓫꓵ ꓔꓳꓹ ꓜꓳˍ ꓥ ꓐꓯ ꓔ ꓠꓽ ꓠꓲ ꓫꓸ ꓟ ꓔꓳꓹ ꓜꓳˍ ꓡꓳ꓾ ꓤꓲˍ ꓟ ꓔꓳꓹ ꓜꓳˍ ꓡꓳ꓾ ꓦꓰꓼ ꓟꓶˍ ꓟ ꓔꓳꓹ ꓜꓳˍ ꓡꓳ꓾ ꓫꓸ ꓟ ꓮꓽ ꓟꓬꓹ ꓫꓵ ꓔꓳꓹ ꓜꓳ ꓢꓲ ꓪꓴ-ꓢ ꓟꓬꓱꓽ ꓬꓰ ꓔꓬ ꓥ꓿ ꓖꓳ ꓟ ꓑꓶꓸ ꓓꓴ ꓠꓴ ꓪꓽ ꓔꓯ ꓠꓽ ꓠꓲ ꓢ ꓟ ꓗꓪ ꓥ ꓝꓲ ꓩꓴ ꓫꓵꓽ ꓟꓽ ꓥ ꓟꓽ ꓥ ꓠꓽ ꓠꓲ ꓪꓰ ꓕꓳ ꓜꓴ ꓟ ꓗꓪ ꓠꓴ ꓔꓯ ꓝꓲ ꓩꓴ ꓫꓵꓽ ꓟ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓟꓬꓱꓽ ꓬꓰ ꓢꓴ ꓔꓯ ꓝꓲ ꓩꓴ ꓗꓷ ꓟ ꓘꓴ ꓠꓯꓸꓼ ꓗꓪ ꓡꓯꓼ ꓫꓵ ꓣꓳ ꓐꓴ ꓧꓪꓸ ꓛꓲꓽ ꓔ ꓠ ꓔ ꓟ ꓐꓰ ꓬꓲ ꓪꓽ ꓔꓯ ꓬꓰ ꓙ ꓠ ꓔ ꓟ ꓪꓽ ꓘꓴ ꓙ ꓠ ꓔ ꓟ ꓟꓵꓽ ꓗꓪ ꓒ ꓐꓲ ꓬꓰ ꓪ ꓡꓰ ꓝꓲ ꓕꓱ ꓡꓱ ꓐꓰ ꓢꓯꓼ ꓖꓶ ꓠꓲꓹ ꓫꓵˍ꓿ ꓳ ꓟ ꓡꓰ ꓐꓰ ꓡꓴꓽ ꓘꓹ 10 ꓕꓱ 3 ꓝꓲꓸ ꓗꓪ ꓠꓽ ꓠꓲ ꓐꓯˍ ꓮ ꓡꓲ ꓐꓯˍ ꓐꓯ ꓕꓽ ꓠꓲ ꓠꓴ ꓪꓽ ꓙꓰ ꓦ ꓠ ꓠꓹ ꓪꓰ ꓕꓳ ꓜꓴ ꓗꓳ ꓡꓳ ꓗꓪ ꓮ ꓣꓳ ꓤ ꓔꓯ ꓝꓲ ꓩꓴˍ ꓟ ꓡꓰ ꓐꓰ ꓥꓪ ꓡꓰ ꓠꓴ ꓪꓽ ꓔꓯ ꓝꓲ ꓩꓴ ꓗꓷˍ ꓟ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓟꓵꓽ ꓬꓰ-ꓢꓴ ꓝꓲ ꓩꓴ ꓗꓷ ꓟ ꓕꓱ ꓟ ꓘꓴ ꓠꓯꓸꓼ ꓗꓪ ꓬꓰ-ꓧꓳ-ꓧꓪ ꓪꓴ-ꓢ ꓡꓰ ꓥ ꓠꓽ ꓠꓲ ꓠꓴ ꓪꓽ ꓔꓯ ꓠꓽ ꓢ ꓢ ꓟ ꓗꓪ ꓖꓰ ꓝꓴ ꓫꓵꓽ ꓟꓽ ꓥ ꓟꓽ ꓥ꓾ ꓫꓸ ꓟ ꓗꓪ ꓠꓴ ꓪꓽ ꓔꓯ ꓝꓲ ꓩꓴ ꓗꓷ ꓫꓵꓽ ꓥ ꓕꓱ ꓡꓱ ꓐꓯˍ꓿ ꓖꓳ ꓟ ꓑꓶꓸ ꓓꓴ ꓕꓲ ꓧꓪꓹ ꓙꓳ ꓕꓽ ꓮꓽ ꓟꓬꓹ ꓧꓪ ꓗꓪ ꓥ ꓐꓯ ꓗꓷꓳ꓿ ꓕꓱ ꓟ ꓟꓲ ꓟꓲ ꓖꓶ ꓪꓴꓸ ꓡꓰ ꓐꓯ ꓓꓴ ꓥꓳ꓿ ꓕꓲ ꓧꓪꓹ ꓙꓳ ꓕꓽ ꓟꓸ ꓒ ꓕꓲ ꓣꓳ ꓟ ꓠꓽ ꓠꓲ ꓶꓼ ꓫꓸ ꓠꓹ ꓟ ꓐꓱ ꓶ ꓕꓳ ꓑꓹ ꓓꓰ ꓗꓪ ꓙꓳ ꓙ ꓖꓴ ꓫꓱꓽ ꓙꓳ꓿ ꓙ ꓖꓴ ꓫꓱꓽ ꓙꓰ ꓕꓽ ꓠꓽ ꓠꓲ ꓙꓲˍ ꓟ ꓙ ꓖꓴ ꓗꓪ ꓬꓲ ꓡꓯꓼ ꓫꓵ ꓙꓰ ꓠꓲ ꓡꓯꓼ ꓫꓵ ꓕꓳ ꓑꓹ ꓓꓰ ꓐꓯ ꓕꓽ ꓠꓽ ꓠꓲ ꓮꓽ ꓘꓶꓸ ꓞꓹ ꓟ ꓢꓯꓼ ꓙꓳ ꓙꓳ ꓓꓴ ꓟ ꓗꓪ ꓥ ꓘꓶꓽ ꓛꓲ ꓙꓳ ꓙꓳ ꓓꓴ ꓟ ꓗꓪ ꓙ ꓖꓴ ꓫꓱꓽ ꓠ ꓔ ꓟ ꓑꓶꓸ ꓓꓴ ꓠꓲ ꓬꓲ ꓕꓲ ꓕꓳ ꓕꓽ ꓠꓽ ꓠꓲ ꓗꓸ ꓠꓯꓸ ꓢ ꓛꓳꓽ ꓕꓽ ꓕꓲ ꓕꓳ ꓕꓲ ꓕꓳ ꓖꓼ ꓡ ꓔꓬ ꓟ ꓔꓯ ꓬꓲ ꓟꓳꓻ ꓕꓽ ꓮꓽ ꓘꓶꓸ ꓠꓲꓹ ꓘꓪ ꓫꓵˍ ꓳ ꓡꓰ ꓡ ꓥ ꓟꓲ ꓟꓶ ꓥ ꓬꓲ ꓪꓴ-ꓢ ꓟꓵꓽ ꓬꓰ ꓠꓲ ꓶꓼ ꓫꓸ ꓟ ꓟꓵꓽ ꓮꓽ ꓟꓬꓸ ꓬꓲ ꓶꓼ ꓫꓸ ꓟꓶ ꓡꓰ ꓟ ꓦꓬꓼ ꓠꓬꓲ ꓗꓪ ꓛꓲ ꓡ ꓢꓲ ꓠꓲ ꓠꓻ ꓓꓴ ꓔꓳꓹ ꓜꓳꓽ ꓡ ꓕꓽ ꓦꓲ ꓘꓴꓽ ꓗꓪ ꓬꓲꓼ ꓡ ꓔꓬ ꓡꓳ ꓕꓲ ꓐꓯˍ ꓮ ꓕꓽ ꓦꓲ ꓘꓴꓽ ꓗꓪ ꓛꓲ ꓡ ꓠꓬꓹ ꓕꓽ ꓠꓽ ꓠꓲ ꓳ ꓕꓲ ꓧꓶꓸ ꓟ ꓔꓯ ꓬꓲ ꓗꓸ ꓠꓯꓸ ꓢꓲ ꓛꓳꓽ ꓠꓬꓲ ꓕꓽ ꓕꓳ ꓑꓹ ꓓꓰ ꓟ ꓗꓪ ꓗꓸ ꓠꓯꓸ ꓢꓲ ꓛꓳꓽ ꓠꓬꓲ ꓕꓽ ꓠꓽ ꓠꓲ ꓛꓲ ꓓꓴ ꓟ ꓕꓲ ꓓꓴ ꓮ ꓡꓲ ꓔꓲ ꓓꓴ ꓠꓬ ꓢ ꓐꓽ ꓙꓳ꓿ ꓳ ꓕꓽ ꓠꓽ ꓠꓲ ꓮ ꓡꓲ ꓐꓯ ꓐꓯ ꓕꓽ ꓐꓹ ꓐ ꓪꓴ-ꓢ ꓥ ꓢ ꓟ ꓦꓬꓼ ꓠꓬꓲ ꓗꓪ ꓠꓴ ꓥ ꓔꓯ ꓮꓽ ꓟꓬꓹ ꓬꓰ ꓙ ꓗꓷ ꓥꓪ ꓐꓰ ꓕꓲ ꓞꓳ ꓙꓰ ꓗꓷꓳ꓿ ꓠꓲꓹ ꓟꓯꓼ ꓥꓪ ꓫꓸ ꓟ ꓦꓬꓼ ꓠꓬꓲ ꓗꓪ ꓠꓽ ꓠꓲ ꓮꓸ ꓫꓵ ꓑꓶꓸ ꓓꓴ ꓥꓪ ꓐꓰ ꓕꓲ ꓡꓰ ꓠꓴ ꓟꓽ ꓙꓰ ꓥ ꓠꓴ ꓟꓽ ꓔꓬ ꓥ ꓐꓯ ꓢꓲ ꓠꓲ ꓳ ꓡꓰ ꓐꓯ ꓢꓲ ꓪꓽ ꓘꓴ ꓗꓷ ꓕꓽ ꓠꓽ ꓠꓲ ꓛꓲ ꓓꓴ ꓕꓱ ꓟ ꓔꓯ ꓠꓴ ꓬꓲ ꓧꓹ ꓡꓳ꓿ ꓛꓲ ꓓꓴ ꓕꓱ ꓟ ꓠꓽ ꓠꓲ ꓠꓴ ꓛꓲ ꓓꓴ ꓟꓽ ꓥ꓿ ꓥ ꓡꓰ ꓠꓴ ꓔꓯ ꓔꓯꓹ ꓛꓲ ꓖꓶ ꓔ ꓟ ꓛꓲ ꓓꓴ ꓥ ꓡꓳ ꓕꓱ ꓡꓱ ꓐꓯ ꓠꓲꓹ ꓘꓪ ꓫꓸ ꓠꓲ ꓠꓴ ꓟ ꓫꓬꓹ ꓪ ꓐꓴ꓿ ꓠꓲꓹ ꓟꓲ ꓣꓳ ꓐꓴ ꓗꓳ ꓡꓳ ꓗꓪ ꓐꓰ ꓓꓴꓽ ꓓꓳ ꓙꓰ ꓢꓲꓽ ꓢꓲ ꓠꓲ ꓜꓻ ꓶ ꓫꓬ ꓬꓰ ꓢꓴ ꓟ ꓣꓳ ꓟꓸ ꓒ ꓐꓴ ꓠꓬꓲꓽ ꓫꓵꓸ ꓔꓯ ꓡꓰ ꓥ ꓡꓯꓼ ꓫꓵ ꓓꓵꓽ ꓙ ꓛꓲ ꓡ꓿ ꓬꓲ ꓪꓽ ꓖꓳ ꓗꓪ ꓙꓰ ꓢꓲ ꓠꓲ ꓪꓴ-ꓢ ꓟꓲꓽ ꓟ ꓮ ꓠꓬ ꓬꓰ ꓪ ꓥ ꓢꓴ ꓢꓲ ꓮꓽ ꓢ ꓠꓲ ꓥꓳ ꓡꓰ ꓮꓸ ꓫꓵ ꓟꓲꓽ ꓔꓯ ꓬꓰ ꓠꓬꓹ ꓥ ꓢꓴ ꓮ ꓡꓲ ꓛꓲ ꓕꓳꓼ ꓕꓳꓼ ꓠꓬꓹ ꓥ ꓢꓴ ꓐꓯ ꓓꓴ ꓟ ꓔꓯ ꓮꓽ ꓘꓶꓸ ꓢꓲ ꓮꓽ ꓢ ꓢꓲ ꓠꓲ ꓪꓽ ꓘꓴ ꓙ ꓟ ꓟꓲꓽ ꓬꓰ ꓔꓬ ꓠꓲ ꓠꓴ ꓟ ꓫꓬꓹ ꓪ ꓐꓴ ꓡꓰ ꓳ ꓟ ꓑꓶꓸ ꓓꓴ ꓠꓲ ꓠꓴ ꓪꓽ ꓔꓯ ꓠꓽ ꓢ ꓢ ꓗꓪ ꓥ ꓖꓰ ꓝꓴꓸ ꓫꓵꓽ ꓟꓽ ꓥ ꓟꓽ ꓥ ꓮꓸ ꓓꓲꓽ ꓫꓸ ꓣ ꓟ ꓟꓵꓽ ꓗꓪ ꓠꓴ ꓪꓽ ꓔꓯ ꓖꓰ ꓝꓴꓸ ꓫꓵꓽ ꓟ ꓕꓱ ꓡꓱ ꓐꓯˍ꓿ ꓳ ꓟ ꓑꓶꓸ ꓓꓴ ꓠꓲ ꓥꓳ ꓠꓲ ꓠꓴ ꓟ ꓫꓬꓹ ꓧꓪ ꓐꓴ ꓥ ꓟꓵꓽ ꓙ ꓒ ꓠꓲ ꓟꓸ ꓟꓲ ꓕꓲ ꓚꓱꓹ ꓚ ꓡꓯ ꓟꓽ ꓥ ꓐꓯ ꓕꓽ ꓥ ꓬꓲ ꓠꓬꓲ ꓡꓰ ꓘꓳ ꓟꓯꓹ ꓬꓳ ꓠꓲ ꓠꓴ ꓟ ꓫꓬꓹ ꓧꓪ ꓐꓴ ꓡꓰ ꓶꓼ ꓢ ꓝꓲꓸ ꓕꓱ ꓟ ꓐꓱ ꓶ ꓥ ꓬꓲ ꓮꓸ ꓫꓵ ꓕꓲ ꓟ ꓚ ꓖꓶ ꓓꓴ ꓟꓴ ꓥ ꓐꓱ ꓶ ꓮꓸ ꓫꓵ ꓕꓲ ꓪꓳ ꓕꓲ ꓫꓵ ꓟ ꓢꓯꓼ ꓪ ꓟꓶ ꓢꓲ ꓥ ꓟꓸ ꓪꓴꓽ ꓓꓴ ꓥ ꓢꓶ ꓐꓰ ꓠꓲ ꓓꓵꓽ ꓙ ꓗꓷ ꓔ ꓬꓲ ꓟꓬ ꓘꓳ ꓐꓴ ꓢꓲ ꓠꓲ ꓥ ꓦꓲ ꓐꓽ ꓚ ꓓꓰ ꓗꓪ ꓚꓳ ꓜꓻ ꓶ ꓫ ꓠꓹ ꓟ ꓐꓱ ꓶ ꓠꓽ ꓠꓲ ꓜꓻ ꓠꓱ ꓟ ꓠꓽ ꓕꓲ ꓗꓸ ꓡꓰ ꓡꓯꓼ ꓠꓬꓲ ꓕꓲ ꓔꓳꓹ ꓕꓲ ꓔꓳꓹ ꓡꓯꓼ ꓝꓲꓸ ꓕꓲ ꓔꓳꓹ ꓕꓲ ꓔꓳꓹ ꓡꓰ ꓔꓳꓸ ꓫꓵꓽ ꓔꓯ ꓘꓳ ꓐꓴ ꓢꓲ ꓠꓲ ꓮꓽ ꓘꓶꓸ ꓠꓲꓹ ꓘꓪ ꓫꓵ ꓥ꓿ ꓮ ꓕꓯ ꓶꓼ ꓫ ꓠꓹ ꓟ ꓐꓯ ꓓꓴ ꓟ ꓠꓲ ꓳ ꓕꓱ ꓟ ꓠꓽ ꓥ ꓟꓲꓽ ꓬꓰ ꓠ ꓔꓳꓸ ꓫꓬꓼ ꓐꓷ ꓥ ꓬꓰ ꓠ ꓔ ꓟ ꓑꓶꓸ ꓓꓴ ꓥ ꓢꓴ ꓔꓯ ꓖꓶ ꓟꓸ ꓖꓶ ꓠ ꓔ ꓟꓽ ꓟꓸ ꓖꓶ ꓬꓰ ꓟꓽ ꓙꓵꓻ ꓐꓯ ꓓꓴ ꓟ ꓔꓯ ꓠꓲꓹ ꓟ ꓠꓯꓸꓼ ꓗꓪ ꓕꓲ ꓟꓽ ꓠꓽ ꓟꓽ ꓠꓽ ꓟꓽ ꓠꓽ ꓕꓲ ꓓꓵꓽ ꓙ ꓛꓲ ꓡ ꓟ ꓑꓶꓸ ꓓꓴ ꓠꓲ ꓢꓲꓽ ꓫꓬ ꓕꓳ ꓝꓲꓸ ꓕꓲ ꓕꓲ ꓝꓲꓸ ꓟ ꓔꓯ ꓣꓳ ꓢꓲ ꓟꓸ ꓖꓶ ꓠꓲꓹ ꓫꓵ ꓫꓵ ꓥ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓰ ꓡꓴꓽ ꓘꓹ ꓕꓳ ꓣꓳ ꓟ ꓕꓳ ꓶ 10 ꓕꓱ 15 ꓝꓲꓸ ꓗꓪ ꓡꓰ ꓐꓯ ꓐꓯ ꓕꓽ ꓡꓰ ꓠꓲ ꓬꓲ ꓪꓽ ꓔꓯ ꓟꓽ ꓝꓲ ꓩꓴ ꓗꓷ ꓠꓬ ꓮ ꓡꓲ ꓐꓰ ꓢꓲ ꓶꓼ ꓓꓳ ꓚ ꓒꓱ ꓙꓰ ꓢꓰ꓿ ꓕꓱ ꓟ ꓠꓬ ꓕꓳ ꓶ ꓗꓪ ꓶꓼ ꓓꓳ ꓫꓱꓹ ꓖꓶ ꓓꓳ ꓔꓯꓹ ꓖꓶ ꓡ ꓢꓴ ꓬꓲ ꓛꓲ ꓒꓯꓹ ꓠꓬ ꓮꓽ ꓘꓶꓸ ꓡꓳ ꓐꓬ ꓡꓳ ꓐꓰ ꓐꓳ ꓔ ꓟ ꓡꓰ ꓐꓰ ꓥ ꓡꓳ ꓕꓱ ꓡꓰ ꓐꓯ꓿ ꓳ ꓟ ꓑꓶꓸ ꓓꓴ ꓠꓲ ꓶꓼ ꓓꓳ ꓫꓱꓹ ꓓꓳ ꓗꓪ ꓝꓲ ꓩꓴ ꓗꓷ ꓟ ꓕꓱ ꓟ ꓠꓬ ꓶꓼ ꓓꓳ ꓫꓱꓹ ꓓꓳ ꓝꓲ ꓩꓴ ꓗꓷ ꓟ ꓠꓬ ꓥ ꓬꓲ ꓪꓽ ꓛꓲ ꓒꓯꓹ ꓠꓽ ꓠꓲ ꓮꓽ ꓘꓶꓸ ꓡꓳ ꓐꓬꓱ ꓫꓬꓼ ꓙꓳ꓿ ꓬꓲ ꓪꓽ ꓕꓳ ꓗꓷ ꓟ ꓛꓲ ꓕꓳ ꓮꓽ ꓙꓵ ꓠꓽ ꓠꓲ ꓕꓲ ꓕꓳ ꓕꓲ ꓕꓳ ꓙꓲ-ꓢꓴ ꓗꓸ ꓠꓯꓸ ꓕꓲ ꓡꓰ ꓖꓼ ꓬꓲ ꓔꓬ ꓣꓳ ꓔꓯ ꓟꓳꓻ ꓕꓽ ꓠꓽ ꓠꓲ ꓮꓸ ꓓꓲꓽ ꓠꓲꓹ ꓘꓪ ꓫꓵꓸ ꓢꓲ ꓡꓳꓸ ꓐꓬ ꓥ ꓕꓲ ꓡꓰ ꓐꓱ ꓫꓬꓼ ꓐꓷ꓿ ꓳ ꓟ ꓑꓶꓸ ꓓꓴ ꓪꓴ-ꓢ ꓟꓵꓽ ꓬꓰ-ꓢꓴ ꓡꓰ ꓟꓸ ꓩꓴ ꓡ ꓟ ꓬꓲ ꓕꓳ ꓥ ꓕ ꓑꓳꓸ ꓠꓽ ꓠꓲ ꓡꓳꓸ ꓐꓬꓱ ꓫꓵꓽ ꓛꓲ ꓕꓳ ꓥ ꓡꓳ꓿ ꓐꓯ ꓓꓴ ꓟ ꓣꓳ ꓐꓴ ꓔꓯ ꓕꓲ ꓡꓰ ꓟꓸ ꓖꓶ ꓒꓶꓻ ꓠꓽ ꓠꓲ ꓕꓲ ꓡꓰ ꓒꓶꓻ ꓕꓳ ꓟ ꓠꓽ ꓠꓲ ꓫꓬꓼ ꓫꓬꓼ ꓕꓲ ꓐꓯ ꓕꓽ ꓠꓲ ꓮ ꓡꓲ ꓮꓽ ꓗꓶꓸ ꓣꓳ ꓖꓶ ꓠꓲ ꓟꓽ ꓒꓶꓻ ꓥꓳ ꓡ ꓐꓯ ꓠꓯ ꓖꓯ ꓟ ꓕꓲ 28 ꓕꓱ 19 ꓝꓲ ꓗꓪ ꓡꓰ ꓐꓯ ꓐꓰ ꓠꓬ ꓖꓳ ꓡꓱ ꓠꓬꓲ ꓠꓴ ꓪꓽ ꓙꓰ ꓢꓲ ꓠꓲ ꓞꓳ ꓫꓵꓽ ꓥ ꓕ ꓑꓳꓸ ꓔꓯ ꓢꓲ ꓤ ꓬꓰ ꓝꓲ ꓢꓲ ꓠꓬꓲ ꓐꓹ ꓐ ꓮ ꓐꓲ ꓢꓲꓽ ꓫꓬ ꓟꓵ ꓟ ꓦ ꓟꓵ ꓗꓪ ꓐꓰ ꓗꓳ ꓓꓱ ꓔꓲ ꓖꓶ ꓕꓱ ꓡꓰ ꓐꓯ꓿ ꓠꓲꓸ ꓟꓲ ꓪꓴ-ꓢ ꓟꓵꓽ ꓬꓰ-ꓢꓴ ꓮꓽ ꓙꓵ ꓢꓴ ꓔꓯ ꓝꓲ ꓢꓲ ꓙꓰ ꓔꓬ ꓟ ꓮꓽ ꓙꓵ ꓠꓬ ꓥꓪ ꓓꓳꓽ ꓕꓱ ꓟ ꓔꓯ ꓠꓴ ꓪꓽ ꓟꓸ ꓖꓶ ꓢꓲ ꓠꓲ ꓒ ꓙꓵ ꓗꓷ ꓐꓯ ꓕꓽ ꓠꓲ ꓥ ꓐꓹ ꓐ ꓮ ꓐꓲ ꓢꓲꓽ ꓫꓬ ꓟ ꓦ ꓗꓪ ꓐꓰ ꓗꓳ ꓓꓱ ꓗꓹ ꓔꓲ ꓖꓴ ꓟ ꓕꓱ ꓡꓱ ꓐꓯ ꓠꓲ ꓠꓴ ꓟ ꓫꓬꓹ ꓧꓪ ꓐꓴ꓿ ꓠꓲꓸ ꓟꓲ ꓮꓽ ꓟꓬꓹ ꓧꓪ ꓗꓪ ꓓꓵꓽ ꓙ ꓠꓬꓲ ꓕꓽ ꓠꓽ ꓠꓲ ꓟꓶ ꓥ ꓗꓳ ꓓꓱ ꓔꓲ ꓡꓯꓸ ꓟꓽ ꓟ ꓟꓽ ꓙꓳ ꓕꓽ ꓔꓲ ꓟꓽ ꓓ꓿ ꓑ ꓑ ꓖꓶ ꓙ ꓙꓵꓽ ꓪ ꓟ ꓟꓽ ꓙꓳ ꓕꓽ ꓠꓲ ꓖꓶ ꓙ ꓟꓽ ꓓ ꓐꓯ ꓢꓴ ꓮꓽ ꓟꓬꓹ ꓙꓳ ꓠꓲ ꓠꓴ ꓟ ꓫꓬꓹ ꓧꓪ ꓐꓴ ꓡꓰ ꓳ ꓡꓰ ꓟꓽ ꓥ ꓕꓲ ꓗꓪ ꓠꓽ ꓠꓲ ꓕꓲ ꓡꓰ ꓟꓽ ꓐꓯ꓿ ꓠꓴ ꓪꓽ ꓠꓽ ꓠꓲ ꓞꓳ ꓫꓵꓽ ꓞꓳ ꓙꓰ ꓥ ꓕ ꓑꓳꓸ ꓔꓯ ꓢꓲ ꓤ ꓬꓰ ꓝꓲ ꓢꓲ ꓠꓬꓲ ꓕꓲ ꓐꓯ꓿ ꓐꓹ ꓐ ꓮ ꓐꓲ ꓢꓲꓽ ꓫꓬ ꓟ ꓦ ꓟꓵ ꓗꓪ ꓐꓰ ꓗꓳ ꓓꓱ ꓔꓲ ꓖꓶ꓿ ꓬꓲ ꓪꓽ ꓔꓯ ꓗꓳ ꓓꓱ ꓔꓲ ꓖꓶ ꓐꓰ ꓟꓸ ꓖꓶ ꓔ ꓟ ꓐꓯ ꓘꓶ ꓙꓳˍ ꓡꓳ꓿ ꓖꓳ ꓟ ꓑꓶꓸ ꓓꓴ ꓠꓲ ꓣꓳ ꓐꓴ ꓪꓴ-ꓢ ꓟꓵꓽ ꓬꓰ-ꓢꓴ ꓕꓲ ꓣꓳ ꓡꓰ ꓕꓲ ꓣꓳ ꓶꓻ ꓙꓳˍ ꓟ ꓕꓱ ꓟ ꓠꓬ ꓬꓰ-ꓢꓴ ꓙꓲ-ꓢꓴ ꓔꓯ ꓙꓵꓻ ꓡ ꓢꓴ ꓥ ꓕ ꓑꓳꓸ ꓔꓯ ꓠꓽ ꓠꓲ ꓢꓲ ꓤ ꓬꓰ ꓝꓲˍ ꓟ ꓡꓰ ꓟꓽ ꓞꓲ ꓐꓹ ꓐ ꓮ ꓐꓲ ꓬꓲ ꓢꓲꓽ ꓫꓬ ꓟ ꓦ ꓟꓵ ꓗꓪ ꓐꓰ ꓗꓳ ꓓꓱ ꓔꓲ ꓖꓶˍ ꓟ ꓟꓵꓽ ꓬꓰ ꓠ ꓔ ꓡꓳ꓿ 20 ꓝꓲ ꓥꓪ ꓕꓵꓼ ꓪ ꓖꓶ ꓗꓷ ꓟ ꓮꓽ ꓙꓵ ꓬꓰ ꓓꓳ ꓠꓹ ꓟ ꓟꓸ ꓖꓶ ꓠꓹ ꓟ ꓠ ꓠꓹ ꓟꓲ ꓠꓯ ꓡꓳꓹ ꓬꓰ ꓗꓪ ꓛꓲ ꓥꓪ ꓠꓬ ꓠꓴ ꓪꓽ ꓐꓰ ꓕꓲ ꓪꓺꓼ ꓔꓬ ꓥꓳ ꓕꓱ ꓡꓱ ꓐꓯ꓿ ꓖꓳ ꓟ ꓑꓶꓸ ꓓꓴ ꓠꓲ ꓪꓴ-ꓢ ꓟꓱꓽ ꓬꓰ ꓢꓴ ꓶꓽ ꓢ ꓢꓴ ꓥ ꓕ ꓑꓳꓸ ꓠꓯꓸꓼ ꓗꓪ ꓪꓴ-ꓢ ꓬꓲ ꓦ ꓔꓬ ꓟ ꓑꓶꓸ ꓓꓴ ꓠꓲ ꓠꓴ ꓤꓶꓻ ꓦꓬꓼ ꓠꓬꓲ ꓠꓯꓸꓼ ꓗꓪ ꓢꓲꓽ ꓫꓬ ꓟ ꓦ ꓡꓰ ꓚꓱꓹ ꓖꓴ ꓟꓳꓸ ꓖꓶˍ ꓟ ꓑꓶꓸ ꓓꓴ ꓠꓲ ꓟꓲ ꓠꓯ ꓡꓳꓹ ꓬꓰ ꓗꓪ ꓛꓲ ꓟꓱꓽ ꓬꓰ ꓠ ꓔ ꓕꓱ ꓡꓱ ꓐꓯˍ꓿ ꓶꓽ ꓟ ꓟꓵ ꓗꓪ ꓠꓴ ꓙꓰ ꓟꓽ ꓐ ꓡ ꓟꓲ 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 ꓡꓰ ꓐꓰ ꓠꓴ ꓡꓬ ꓟꓽ ꓐ ꓡ ꓟꓲ ꓐꓱ ꓓꓴ ꓖꓶˍ ꓟ ꓥ꓿ ꓶꓽ ꓟ ꓟꓵ ꓗꓪ ꓠꓴ ꓙꓰ ꓟꓽ ꓐ ꓡ ꓟꓲ ꓥꓳ ꓡꓰ ꓟꓲ ꓟꓲ ꓡꓰ ꓐꓰ ꓡꓬ ꓟꓽ ꓐ ꓡ ꓟꓲ ꓕꓲ ꓐꓯ ꓖꓶ꓿ ꓟꓲ ꓟꓲ ꓕꓲ ꓗꓪ ꓙꓳ ꓓꓳꓹ ꓓꓳꓹ ꓐꓯ ꓩꓴ ꓗꓷ ꓓꓴ ꓟ ꓮꓽ ꓙꓵ ꓠꓽ ꓠꓲ ꓕꓲ ꓟꓲ ꓠꓯ ꓡꓱꓸꓼ ꓗꓪ ꓒꓱ ꓙꓰ ꓔꓬ ꓶꓽ ꓢ ꓝꓲꓸ ꓕꓱ ꓟ ꓘꓴ ꓠꓯꓸꓼ ꓗꓪ ꓠꓲ ꓠꓴ ꓟ ꓫꓵꓽ ꓧꓪ ꓐꓴ꓿ ꓠꓲꓸ ꓟꓲ ꓥꓪ ꓠꓽ ꓠꓲ ꓪꓴ-ꓢ ꓐꓯ ꓘꓶ ꓔꓯ ꓟꓽ ꓑ ꓙꓽ ꓠꓬꓲ ꓟ ꓥ ꓠꓽ ꓠꓲ ꓕꓲ ꓕꓳ ꓕꓲ ꓖꓳ ꓤ ꓡꓰ ꓥ ꓟꓽ ꓢꓷꓸ ꓠꓬꓲ ꓟ ꓐꓯ ꓓꓴ ꓟꓽ ꓙꓳ ꓠ ꓔ ꓓꓴ ꓟꓲꓽ ꓦꓲ ꓢꓯꓼ ꓗꓪ ꓐꓰ ꓪꓴ-ꓢ ꓶꓼ ꓓꓳ ꓫꓱꓹ ꓓꓳ ꓟꓸ ꓖꓶ ꓔꓬ ꓟ ꓕꓱ ꓟ ꓮꓽ ꓙꓵ ꓔꓯ ꓟꓲ ꓠꓯ ꓕꓲ ꓟꓲ ꓠꓯ ꓡꓱꓸꓼ ꓗꓪ ꓐꓯ ꓒꓱ ꓢꓲ ꓠ ꓠꓽ ꓔꓬ ꓓꓴ ꓟ ꓥ ꓪ ꓢꓸ ꓬꓲꓼ ꓓꓴ ꓟꓽ ꓙꓳ꓿ ꓟꓲ ꓠꓯ ꓕꓱ ꓟ ꓡꓳꓹ ꓬꓰ ꓟ ꓗꓪ ꓛꓲ ꓥꓪ ꓠꓴ ꓪꓽ ꓐꓰ ꓕꓲ ꓪꓺꓼ ꓔꓬ ꓥꓳ꓿ ꓢꓲ ꓒꓽ ꓟꓵꓽ ꓬꓰ-ꓢꓴ ꓥ ꓕ ꓑꓳꓸ ꓠꓯꓸꓼ ꓗꓪ ꓬꓲ ꓣꓳ ꓐꓰ ꓕꓲ ꓪꓺꓼ ꓔꓬ ꓡꓳ꓿ ꓝꓲ ꓓꓴ ꓕꓲ ꓕꓱ ꓦꓰꓼ ꓝꓲ ꓠꓴ ꓪꓽ ꓠꓬ ꓙꓱ-ꓣꓴ-ꓢ-ꓡꓱ ꓗꓪˍ ꓟꓲ ꓬꓳ-ꓔ ꓟꓵꓽ ꓗꓪˍ ꓟꓲ ꓮꓽ ꓙꓵ ꓗꓪ ꓢ-ꓟ-ꓡꓲ ꓗꓪˍ ꓟꓲ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓢꓴ ꓬꓰ ꓟ ꓕꓱ ꓡꓱ ꓐꓯˍ꓿ ꓠꓲꓸ ꓟꓲ ꓕꓱ ꓗꓪ ꓐꓰ ꓢꓷꓸ ꓙ ꓟꓳ ꓙ ꓔꓬ ꓟ ꓮꓽ ꓙꓵ ꓠꓬ ꓥꓪ ꓙꓲˍ ꓟ ꓡꓰ ꓐꓰ ꓕꓲ ꓡꓬ ꓙꓰ ꓓꓰꓳ ꓫꓵꓽ ꓥ ꓠꓲ ꓠꓴ ꓟ ꓫꓬꓹ ꓧꓪ ꓐꓴ꓿ ꓮꓽ ꓘꓶꓸ ꓠꓲꓹ ꓗꓪ ꓫꓵ ꓓꓴ ꓙꓳˍ꓿ ꓗꓳ ꓡ ꓟ ꓦꓬꓼ ꓠꓬꓲ ꓗꓪ ꓠꓽ ꓠꓲ ꓟꓶ ꓥ ꓕꓳ ꓕꓲ ꓚꓳ ꓐꓳ ꓡꓰ ꓠꓲ ꓢ ꓞꓲꓼ ꓮ ꓕꓽ ꓟꓽ ꓛꓲ ꓮ ꓕꓽ ꓟꓽ ꓛꓲ ꓥꓳ ꓡꓰ ꓖꓪ ꓣꓳ ꓦꓬ ꓞꓲ ꓙꓵꓹ ꓛꓲ ꓡ ꓕꓽ ꓠꓲ ꓧꓽ ꓡꓰ ꓧꓽ ꓬꓰ ꓖꓳ ꓕꓽ ꓢꓲ ꓛꓲ ꓡꓳ ꓫꓵꓽ ꓡꓰ ꓙꓳˍ ꓕꓲ ꓔ꓿ ꓖꓳ ꓡꓱ ꓥ ꓟꓲ ꓠꓲꓸ ꓟꓲ ꓟ ꓦꓬꓼ ꓠꓬꓲ ꓛꓲ ꓡ ꓕꓽ ꓠꓲ ꓳꓸ ꓫꓵꓽ ꓟ ꓟꓽ ꓙꓳˍ ꓬꓳ꓿ ꓮ ꓔ ꓐꓯ ꓠꓽ ꓠꓲ ꓕꓲ ꓑꓹ ꓒ ꓒꓴ ꓗꓷ ꓐꓯ ꓕꓽ ꓠꓲ ꓥ ꓕꓲ ꓟꓲ ꓠꓯ ꓡꓱꓸꓼ ꓗꓪ ꓛꓱꓼ ꓬꓰ ꓖꓴ ꓟꓽ ꓑꓶꓸ ꓓꓴ ꓠꓲ ꓠꓲꓹ ꓠꓴ ꓟ ꓫꓬꓹ ꓧꓪ ꓐꓴ ꓟꓲ ꓠꓯ ꓑꓶꓸ ꓗꓪ ꓛꓲ ꓥꓪ ꓐꓱ ꓶ ꓢꓷꓸ ꓙ ꓟꓳ ꓙ ꓥꓳ ꓐꓯˍ ꓟ ꓕꓱ ꓕꓲ ꓘꓶꓽ ꓠꓬ ꓕꓱ ꓕꓲ ꓝꓲꓸ ꓟ ꓔꓯ ꓐꓱ ꓫꓵꓽ ꓥ ꓐꓯ ꓓꓴ ꓝꓲ ꓓꓴ ꓢ ꓕꓱ ꓞꓲ ꓡꓰ ꓝꓲꓸ ꓗꓪ ꓠꓽ ꓠꓲ ꓬꓲ ꓐꓰ ꓕꓲ ꓪꓺꓼ ꓔꓬ ꓠꓹ ꓟ ꓐꓰ ꓟꓸ ꓟꓲ ꓚ ꓙꓰ ꓠꓹ ꓟ ꓡ ꓞꓳ ꓞꓲ ꓠꓬꓲ ꓣꓳ ꓢꓲ ꓢꓲ ꓠꓲ ꓚꓳ ꓙꓰ ꓚ ꓥ ꓬꓲ ꓪꓽ ꓔꓯ ꓝꓲ ꓓꓴ ꓐꓰ ꓟꓵ ꓖꓶ ꓢꓲ ꓠꓲ ꓪꓴ-ꓢ ꓟꓬꓱꓽ ꓬꓰ ꓚ ꓡꓳ ꓕꓱ ꓡꓱ ꓐꓯ ꓝꓲ ꓓꓴ ꓕꓳ ꓗꓪ꓿ ꓳ ꓟꓽ ꓑꓶꓸ ꓓꓴ ꓠꓲ ꓟꓶ ꓥ ꓢꓲ ꓒꓽ ꓬꓰ-ꓢꓴ ꓔꓬ ꓟ ꓦꓬꓼ ꓠꓬꓲ ꓗꓪ ꓡꓰ ꓝꓲ ꓓꓴ ꓐꓴ ꓔꓯ ꓢꓲ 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 ꓓꓳ ꓡ ꓥꓳ ꓐꓯ ꓕꓽ ꓠꓽ ꓠꓲ ꓬꓲ ꓪꓽ ꓔꓯ ꓡꓯꓼ ꓒꓯꓹ ꓚꓰꓹ ꓖꓶ ꓢꓲ ꓕꓲ ꓕꓳ ꓕꓱ ꓟ ꓠꓽ ꓠꓲ ꓬꓲ ꓪꓽ ꓔꓯ ꓠꓽ ꓠꓲ ꓝꓲ ꓓꓴ ꓐꓰ ꓟꓵ ꓖꓶ ꓢꓲ ꓠꓲ ꓪꓴ-ꓢ ꓐꓯ ꓐꓯ ꓒꓱ ꓬꓰ ꓝꓸ ꓥ ꓕꓱ ꓡꓱ ꓐꓯ꓿ ꓖꓳ ꓟ ꓡꓰ ꓐꓰ ꓕꓲ ꓡꓬ ꓠꓲꓸ ꓟꓲ ꓕꓲ ꓟꓲ ꓠꓯ ꓡꓱꓸꓼ ꓗꓪ ꓒꓱ ꓓꓻ ꓟ ꓡꓰ ꓐꓰ ꓕꓲ ꓡꓬ ꓥ ꓡꓳ꓿ ꓖꓳ ꓟ ꓑꓶꓸ ꓓꓴ ꓠꓲ ꓠꓬꓲ ꓘꓶꓽ ꓗꓪ ꓠꓽ ꓠꓲ ꓪꓴ-ꓢ ꓟꓵꓽ ꓬꓰ ꓢꓲ ꓶꓼ ꓢ ꓝꓲꓸ ꓕꓱ ꓟ ꓠꓯꓸꓼ ꓗꓪ ꓝꓲ ꓩꓴ ꓗꓷˍ ꓟ ꓙꓳ ꓗꓷ ꓕꓽ ꓠꓽ ꓠꓲ ꓔꓳꓹ ꓜꓸˍ ꓟ ꓙꓳ ꓠ ꓗꓹ ꓡꓳ꓿ ꓠꓬꓲ ꓘꓶꓽ ꓕꓱ ꓡꓱ ꓐꓯ ꓓꓴ ꓥꓳ꓿ ꓠꓲꓸ ꓟꓲ ꓔꓳꓹ ꓜꓸˍ ꓟ ꓟꓵꓽ ꓟꓽ ꓬꓰ ꓢꓲ ꓠꓲ ꓠꓴ ꓟꓽ ꓔꓳꓹ ꓜꓻ ꓩꓴ ꓩꓴ ꓡꓰ ꓪꓴ-ꓢ ꓟꓵꓽ ꓬꓰ ꓢꓴ ꓠꓴ ꓔꓯ ꓠꓴ ꓟꓸ ꓒ ꓠꓴ ꓕꓲ ꓘꓶꓽ ꓖꓬ ꓪꓴꓸ ꓗꓪ ꓕꓲ ꓘꓶꓽ ꓔꓲ ꓟꓸ ꓟꓲꓽ ꓚ ꓬꓰ ꓐꓳ꓿ ꓠꓴ ꓠꓲ ꓟꓽ ꓔꓳꓹ ꓜꓻ ꓩꓴ ꓢꓲ ꓟꓸ ꓒ ꓖꓳ ꓟ ꓠꓽ ꓠꓲ ꓮꓸ ꓫꓵ ꓔꓯꓹ ꓢꓲ ꓠꓲ ꓪꓴ-ꓢ ꓟꓲꓽ ꓬꓰ ꓐꓯ ꓠꓲ ꓠꓴ ꓟ ꓫꓬꓹ ꓧꓪ ꓐꓳ꓿ ꓖꓳ ꓟ ꓑꓶꓸ ꓓꓴ ꓠꓲ ꓔꓳꓹ ꓜꓻ ꓟ ꓙꓳ ꓠ ꓗꓹ ꓡꓳ ꓐꓯ ꓕꓲ ꓐꓯ ꓠꓲ ꓫꓵꓽ ꓥ꓿ ꓖ-ꓡ-ꓕꓲ-ꓬ 6 ꓕꓱ 6 ꓝꓲꓸ ꓗꓪ ꓠꓽ ꓠꓲ ꓮ ꓡꓲ ꓐꓯ ꓐꓯ ꓕꓽ ꓠꓽ ꓠꓲ ꓶꓼ ꓓꓳ ꓫꓱꓹ ꓓꓳ ꓢꓳ ꓟꓶ ꓢꓴ ꓠꓬ ꓬꓲ ꓜꓳꓽˍ ꓟ ꓙꓲˍ ꓟ ꓖꓴꓽ ꓜꓴꓽ ꓗꓪ ꓐꓰ ꓟꓸ ꓢꓴ ꓔꓯ ꓣꓱꓽ ꓙ ꓡꓳ ꓕꓱ ꓡꓱ ꓐꓯ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓴ ꓟꓶ ꓥ ꓶꓼ ꓓꓳ ꓫꓱꓹ ꓓꓳ ꓕꓱ ꓟ ꓔꓯ ꓢꓳ ꓟꓶ ꓡꓰ ꓢꓴ ꓕꓲ ꓣꓳ ꓠꓯꓸꓼ ꓗꓪ ꓠꓽ ꓠꓲ ꓬꓲ ꓙꓲˍ ꓟ ꓖꓴꓽ ꓜꓴꓽ ꓣꓴ ꓓꓳ ꓡ ꓢꓲ ꓠꓲ ꓪꓴ-ꓢ ꓟꓲꓽ ꓬꓰ ꓢꓴ ꓔꓯ ꓣꓱꓽ ꓙ ꓥ ꓕꓱ ꓡꓱ ꓐꓯ꓿ ꓖꓳ ꓟ ꓑꓶꓸ ꓓꓴ ꓠꓲ ꓪꓴ-ꓢ ꓟꓵꓽ ꓬꓰ ꓢꓴ ꓕꓱ ꓟ ꓔꓯ ꓠꓽ ꓠꓲ ꓟꓽ ꓣꓱꓽ ꓙ ꓟꓽ ꓓ꓿ ꓮꓸ ꓫꓵ ꓐꓯ ꓟ ꓐꓯ ꓠꓬ ꓟꓽ ꓣꓱꓽ ꓙ ꓟꓽ ꓔꓳꓹ ꓙ ꓥꓳ ꓐꓯ ꓠꓽ ꓬꓲ ꓪꓴ-ꓢ ꓐꓯ ꓘꓶ ꓟꓸ ꓟꓽ ꓐ ꓡ ꓟ ꓑꓶꓸ ꓓꓴ ꓠꓲ ꓣꓳ ꓪꓴꓸ ꓔꓳꓹ ꓙ ꓬꓰ ꓙ ꓕꓯ ꓢꓲ ꓡꓰ ꓪꓴ-ꓢ ꓐꓯ ꓘꓶ ꓒꓱ ꓙꓰ ꓐ ꓡꓳ ꓫꓵꓽ ꓥ꓿ ꓟ-ꓕꓲ 10 ꓕꓱ 41 ꓝꓲꓸ ꓗꓪ ꓠꓽ ꓠꓲ ꓟꓷꓽ ꓠꓷꓹ ꓝꓸ ꓢꓴ ꓔꓯ ꓘꓳ ꓣꓴˍ ꓟ ꓠꓬ ꓟꓷꓽ ꓠꓷꓹ ꓝꓸ ꓢꓴ ꓟꓶˍ ꓟ ꓡꓯꓼ ꓢꓴ ꓬꓲ ꓟꓶˍ ꓥꓳ ꓕꓱ ꓡꓱ ꓐꓯ꓿ ꓙꓵꓻ ꓫꓬꓹ ꓢꓴ ꓔꓯ ꓘꓳ ꓣꓴ ꓢꓴ ꓠꓬ ꓙꓵꓻ ꓫꓬꓹ ꓟꓶˍ ꓟ ꓡꓯꓼ ꓢꓴˍ ꓟꓲ ꓬꓲ ꓟꓶˍ ꓡꓳ ꓕꓱ ꓡꓱ ꓐꓯ꓿ ꓠꓲꓹ ꓟꓲ ꓪꓴ-ꓢ ꓟꓵꓽ ꓬꓰ ꓢꓴ ꓔꓯ ꓔꓳꓹ ꓙ ꓬꓰ ꓙ ꓟ ꓕꓱ ꓟ ꓮꓽ ꓙꓵ ꓠꓬ ꓬꓲ ꓮ ꓡꓲ ꓗꓪ ꓔꓬ ꓢꓲ ꓟꓸ ꓟꓲ ꓟꓸ ꓔꓬ ꓟꓲ ꓥꓪ ꓐꓱ ꓶ ꓕꓲ ꓐꓶꓽ ꓥ ꓡꓳ꓿ ꓠꓲꓹ ꓠꓴ ꓟ ꓫꓬꓹ ꓧꓪ ꓐꓴ ꓕꓲ ꓐꓯ ꓠꓲꓹ ꓫꓬ꓿ ꓳ ꓟ ꓑꓶꓸ ꓓꓴ ꓔꓳꓹ ꓙ ꓟ ꓠꓽ ꓠꓲ ꓟꓽ ꓙꓳ ꓟꓽ ꓓ ꓔꓳꓹ ꓙ ꓠꓽ ꓔ꓿ ꓠꓲꓹ ꓟꓲ ꓟꓸ ꓒ ꓒꓲ-ꓡꓲ ꓟꓶ ꓐꓰ ꓢ ꓟꓳ ꓬꓰ ꓬꓰ ꓔꓬ ꓟ ꓮꓽ ꓙꓵ ꓠꓬ ꓣꓳ ꓘꓴ ꓜꓲ ꓞꓳ ꓕꓲ ꓐꓶꓽ ꓑꓯꓹ ꓠꓬ ꓥ꓿ ꓮꓸ ꓫꓵ ꓐꓯ ꓟꓽ ꓛꓳ꓿ ꓬꓲ ꓚꓲ ꓬꓲ ꓮ ꓟꓬ ꓓꓳˍ ꓟꓲ ꓣꓳ ꓐꓴ ꓕꓲ ꓐꓶꓽ ꓕꓲ ꓐꓶꓽ ꓕꓲ ꓡꓰ ꓫꓪꓽ ꓫꓪꓽ ꓫꓬ ꓠꓬꓲ ꓫꓬ ꓠꓯ ꓖꓶ ꓥꓳ ꓡꓰ꓿ ꓳ ꓟ ꓑꓶꓸ ꓓꓴ ꓠꓲ ꓪꓴ-ꓢ ꓟꓵꓽ ꓬꓰ ꓢꓴ ꓔꓯ ꓬꓰ ꓙ ꓟ ꓮꓽ ꓙꓵ ꓠꓬ ꓔꓳꓹ ꓙ ꓟ ꓮꓽ ꓙꓵ ꓠꓬ ꓬꓲ ꓟꓶ ꓓꓴ ꓟ ꓡꓯꓼ ꓫꓴ ꓣꓳ ꓐꓴ ꓔꓯ ꓖꓶ ꓡ ꓓꓴ ꓥ꓿ ꓣꓳ ꓐꓴ ꓥ ꓟꓲ ꓕꓱ ꓡꓰ ꓑꓯꓹ ꓤ ꓠꓬꓲ ꓫꓵꓽ ꓥ꓿ ꓪꓴ-ꓢ ꓟꓵꓽ ꓬꓰ ꓢꓴ ꓔꓯ ꓤꓲ ꓛꓲ ꓤ ꓕꓲ ꓗꓶꓸ ꓤ ꓖꓶ ꓗꓷ ꓟꓲ ꓫꓸ ꓟ ꓞꓳ ꓤ ꓔꓯ ꓕꓲ ꓗꓶꓸ ꓤ ꓖꓶ ꓗꓷ ꓟꓲ ꓠꓴ ꓡꓯꓼ ꓫꓴ ꓟꓽ ꓒꓲꓼ ꓬꓰ ꓕꓲ ꓐꓯ꓿ ꓖꓳ ꓟ ꓑꓶꓸ ꓓꓴ ꓔꓳꓹ ꓙ ꓟꓵꓽ ꓕꓱ ꓟ ꓘꓴ ꓠꓯꓸꓼ ꓗꓪ ꓟꓽ ꓬꓰ ꓟꓽ ꓓ ꓐꓯ ꓓꓴ ꓟ ꓔꓯ ꓢꓷꓸ ꓕꓲ ꓡꓰ ꓝꓲ꓿ ꓝꓲ ꓓꓴ 4 ꓕꓱ 37 ꓝꓲ ꓥ꓿ ꓕꓱ ꓟ ꓘꓴ ꓠꓯꓸꓼ ꓗꓪ ꓡꓳꓸ ꓠꓬꓲ ꓕꓽ ꓠꓽ ꓠꓲ ꓕꓱ ꓡꓱ ꓐꓯ꓿ ꓙꓲ-ꓢꓴ ꓐꓴ ꓠꓬ ꓕꓲ ꓠꓬꓲ ꓕꓲ ꓪꓺꓼ ꓬꓰ ꓢꓲ ꓠꓲ ꓣꓱꓽ ꓟꓽ ꓡꓳꓽ ꓢꓴ ꓔꓯ ꓙꓳ ꓡ ꓠꓹ ꓟ ꓙꓳˍ ꓟ ꓪꓴꓽ ꓢꓲ ꓣꓱꓽ ꓙ ꓡꓯꓽ ꓘꓳˍ ꓡꓳ ꓕꓱ ꓡꓱ ꓐꓯ꓿ ꓠꓲꓸ ꓟꓯꓼ ꓮꓽ ꓟꓬꓹ ꓗꓪ ꓗꓪ ꓠꓽ ꓠꓲ ꓧꓶꓽ ꓒ ꓕꓽ ꓠꓲꓹ ꓟꓽ ꓥ꓾ ꓬꓲ ꓕꓲ ꓣꓳ ꓐꓳ ꓕꓽ ꓠꓽ ꓠꓲ ꓬꓲ ꓕꓲ ꓠꓱ ꓮꓽ ꓙꓵ ꓐꓳ ꓚꓰꓼ ꓙꓳ꓿ ꓠꓲꓹ ꓟꓲ ꓣꓳ ꓡꓲ ꓢꓴ ꓞꓳ ꓫꓵꓽ ꓠꓽ ꓠꓲ ꓣꓳ ꓕꓲ ꓣꓳ ꓐꓳ ꓥꓳ ꓐꓯ ꓕꓽ ꓠꓲ ꓣꓳ ꓠꓬꓲ ꓤ ꓠꓬꓲ ꓟ ꓜꓳ ꓟꓽ ꓜꓳ ꓔꓴ ꓪ ꓔꓯ ꓠꓲ ꓮꓸ ꓫꓵ ꓠꓲꓹ ꓟꓽ ꓚ ꓙꓳ꓿ ꓳꓸ ꓟ ꓡꓰ ꓐꓰ ꓕꓲ ꓡꓬ ꓐꓯ ꓠꓲꓹ ꓫꓵ ꓠꓽ ꓕꓲ ꓡꓰ ꓥꓳ꓿ ꓙꓲ-ꓢꓴ ꓐꓴ ꓮꓽ ꓙꓵ ꓠꓬ ꓕꓲ ꓠꓲꓹ ꓕꓲ ꓪꓺꓼ ꓬꓰ ꓢꓲ ꓙꓳˍ ꓟ ꓖꓴ ꓜꓴ ꓐꓯ ꓡꓯꓽ ꓘꓳˍ ꓡꓳ ꓕꓲ ꓪꓺꓼ ꓬꓰˍ ꓡꓳ ꓕꓲ ꓡꓰ ꓐꓯˍ꓿ ꓳꓸ ꓟ ꓑꓶꓸ ꓓꓴ ꓠꓲ ꓙꓲ-ꓢꓴ ꓢꓲ ꓤ ꓐꓴ ꓘꓳ ꓣꓴ ꓟꓶˍ ꓟ ꓪꓴ-ꓢ ꓐꓯ ꓘꓶ ꓕꓱ ꓟ ꓑꓶꓸ ꓓꓴ ꓠꓲ ꓕꓲ ꓠꓲꓹ ꓕꓲ ꓪꓺꓼ ꓬꓰ ꓢꓲ ꓠꓲꓹ ꓟꓲ ꓐꓯ ꓑꓶ ꓡꓯꓽ ꓘꓳˍ ꓟ ꓠꓬ ꓕꓱ ꓟ ꓑꓶꓸ ꓓꓴ ꓥ꓿ ꓖꓳ ꓡꓱ ꓐꓰ ꓢꓯꓼ ꓖꓶ ꓠꓲꓹ ꓫꓵ ꓥ꓿ ꓝꓲ ꓓꓴ 9 ꓕꓱ 36 ꓝꓲ ꓗꓪ ꓠꓬ ꓮ ꓡꓲ ꓐꓯˍ ꓐꓰ ꓠꓬ ꓬꓳ-ꓒ ꓗꓪ ꓕꓯ ꓐꓲ ꓕꓽ ꓟꓵ ꓔ ꓟ ꓙꓲ-ꓢꓴ ꓤ ꓟꓶ ꓤ ꓕꓲ ꓣꓳ ꓙꓳˍ ꓡꓳ꓿ ꓬꓲˍ ꓟꓲ ꓫꓸ ꓢꓴ ꓔꓯ ꓬꓰ ꓙ ꓢꓴ ꓥ꓿ ꓦꓲ ꓡꓲ ꓥꓳꓽ ꓗꓪ ꓚꓳꓸ ꓠꓬ ꓬꓲ ꓔꓯ ꓠꓽ ꓠꓲ ꓓꓳ ꓣ ꓘꓶ ꓐꓯˍ ꓡꓳ ꓕꓲ ꓡꓰ ꓐꓯˍ꓿ ꓳ ꓟꓯꓼ ꓐꓯ ꓓꓴ ꓠꓲ ꓟꓶ ꓥ꓿ ꓬꓳ-ꓒ ꓗꓪ ꓔꓬ ꓟ ꓕꓽ ꓐꓲ ꓕꓽ ꓕꓲ ꓕꓲ ꓣꓳ ꓠꓽ ꓠꓲ ꓟꓶ ꓥ꓿ ꓢꓴ ꓔꓯ ꓬꓲꓻ ꓙ ꓓꓴ ꓟ ꓗꓪ ꓔꓳꓹ ꓙ ꓓꓴ ꓟ ꓗꓪ ꓮꓸ ꓓꓲꓽ ꓠꓲꓹ ꓡꓱꓹ ꓫꓵꓽ ꓕꓲ ꓣꓳ ꓥ ꓐꓯ ꓓꓴ ꓟ ꓐꓯ ꓘꓶ ꓕꓲ ꓗꓪ ꓚꓳ ꓟ ꓖꓶ꓿ ꓳ ꓟ ꓑꓶꓸ ꓓꓴ ꓠꓲ ꓬꓲ ꓠꓽ ꓠꓲ ꓟꓵꓽ ꓪꓴ-ꓢ ꓟꓵꓽ ꓬꓰ ꓢꓴ ꓔꓯ ꓬꓲꓻ ꓙ ꓟ ꓡꓰ ꓟꓽ ꓞꓲ ꓫꓸ ꓢꓴ ꓥ ꓕ ꓑꓳꓸ ꓔꓯ ꓬꓲ ꓠꓲ ꓬꓲꓻ ꓙ ꓢꓲ ꓠꓲ ꓖꓪꓽ ꓓꓴ ꓤ ꓙꓲꓽ ꓖꓶ ꓗꓹ ꓬꓲ ꓬꓲꓻ ꓗꓴꓸ ꓔ ꓟ ꓡꓯꓼ ꓟꓲꓽ ꓗꓪ ꓚꓳ ꓪꓴ-ꓢ ꓟꓵꓽ ꓠꓯꓸꓼ ꓗꓪ ꓡꓯꓼ ꓫꓵ ꓢꓯꓼ ꓕꓵꓼ ꓢꓴ ꓕꓲ ꓣꓳ ꓥ꓿ ꓖꓳ ꓕꓯ ꓬꓲ ꓫꓵꓻ ꓡ ꓟ ꓦꓬꓼ ꓠꓬꓲ ꓗꓪ ꓛꓲ ꓡ ꓕꓽ ꓠꓽ ꓠꓲ ꓟꓽ ꓥꓴ ꓢꓴ ꓟꓽ ꓙꓳ꓾ ꓟꓽ ꓠꓲꓹ ꓥꓴ ꓢꓴ ꓟꓽ ꓙꓳ ꓗꓷ ꓢꓲ ꓠꓲ ꓬꓲ ꓔꓯ ꓢꓯꓸ ꓬꓲꓼ ꓡ ꓠꓹ ꓟ ꓐꓱ ꓶ ꓮ ꓡꓲ ꓐꓯ ꓐꓯ ꓕꓽ ꓕꓱ ꓥ ꓠꓴ ꓔꓯ ꓙꓲ ꓖꓶ ꓦ ꓓꓴ ꓟ ꓬꓲ ꓠꓲ ꓬꓲ ꓦ ꓓꓴ ꓟ ꓥ ꓠꓴ ꓫꓸ ꓢꓴ ꓔꓯ ꓬꓲ ꓙ ꓦ ꓓꓴ ꓟ ꓢꓲ ꓠꓲ ꓔꓯ ꓒꓵꓽ ꓗꓷ ꓡ ꓕꓽ ꓠꓽ ꓠꓲ ꓖꓳ ꓗꓪ ꓚꓳ ꓬꓲ ꓢꓯꓸ ꓬꓲꓼ ꓡ ꓟ ꓤꓶꓻ ꓦꓬꓼ ꓠꓬꓲ ꓔꓯ ꓝꓮꓲ ꓕꓲ ꓧꓪ ꓘꓳ ꓣꓴ ꓟꓶˍ ꓡꓳ꓿ ꓠꓲ ꓠꓴ ꓟ ꓫꓬꓹ ꓧꓪ ꓐꓴ ꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓐꓯ ꓠꓲꓹ ꓫꓵˍ ꓟ ꓕꓲ ꓥꓳ꓿ ꓠꓲꓸ ꓟꓲ ꓕꓽ ꓐꓲ ꓕꓽ ꓡꓰ ꓐꓰ ꓣꓳ ꓐꓴ ꓪꓴ-ꓢ ꓫꓸ ꓢꓴ ꓔꓯ ꓬꓰ ꓙ ꓟꓽ ꓐ ꓡ ꓟꓲ ꓠꓴ ꓠꓯꓸꓼ ꓗꓪ ꓪꓽ ꓘꓴ ꓐ ꓙ ꓐ ꓡ ꓡꓳ꓿ ꓠꓲꓹ ꓠꓴ ꓟ ꓫꓬꓹ ꓧꓪ ꓐꓴ ꓠꓲꓹ ꓟꓲ ꓟꓸ ꓒ ꓕꓲ ꓣꓳ ꓟ ꓬꓲ ꓪꓴ-ꓢ ꓟꓬꓱꓽ ꓬꓰˍ ꓟ ꓗꓪ ꓠꓴ ꓡꓰ ꓔꓳꓹ ꓙ ꓟꓽ ꓐ ꓡ ꓐꓯ ꓢꓲ ꓠꓲ ꓬꓲ ꓘꓶꓽ ꓟ ꓗꓪ ꓚꓳ ꓠꓴ ꓡ ꓞꓳ ꓡꓳ ꓟ ꓡꓯꓼ ꓫꓵ ꓗꓷ ꓖꓶ ꓠꓬ ꓕꓽ ꓬꓲ ꓬꓰ ꓓꓳ ꓡ ꓟ ꓮꓽ ꓙꓵ ꓠꓬ ꓧꓪꓸ ꓡꓰˍ ꓟ ꓥ ꓢꓲ ꓠꓲ ꓬꓲ ꓬꓰ ꓔ ꓟ ꓮꓽ ꓙꓵ ꓠꓯꓸꓼ ꓗꓪ ꓣꓳ ꓐꓴ ꓕꓲ ꓐꓶꓽ ꓑꓯꓹ ꓧꓳꓹ ꓫꓵꓽ ꓥ꓿ ꓪꓽ ꓘꓴ ꓙ ꓟ ꓟꓬꓱꓽ ꓕꓱ ꓟ ꓡ ꓠꓲ ꓮꓸ ꓓꓲꓽ ꓪꓽ ꓠꓬꓲ ꓫꓵꓽ ꓥ ꓐꓯ ꓢꓲ ꓢꓯꓼ ꓖꓶ ꓠꓲꓹ ꓫꓵ ꓡꓳ ꓟ ꓕꓲ ꓥꓳ꓿ ꓣꓳ-ꓟ 15 ꓕꓱ 25 ꓐꓰ 26 ꓝꓲꓸ ꓗꓪ ꓠꓽ ꓠꓲ ꓮ ꓡꓲ ꓐꓯˍ ꓐꓯ ꓕꓽ ꓠꓲ ꓥ꓿ ꓙꓱ-ꓣꓴ-ꓢ-ꓡꓱ ꓗꓪ ꓔꓬ ꓢꓴ ꓦ ꓡꓱ ꓢꓴ ꓐꓴ ꓠꓽ ꓠꓲ ꓟꓶ ꓥ꓿ ꓞꓳ ꓫꓸ ꓐꓴ ꓐꓱ ꓶ ꓮ ꓡꓲ ꓐꓯ ꓐꓯ ꓕꓽ ꓟ-ꓢꓲ-ꓓꓳ ꓐꓰ ꓙꓳ ꓮ ꓘꓶ ꓬꓯꓼ ꓢꓴ ꓠꓬ ꓬꓲꓻ ꓙ ꓓꓴ ꓒꓴ ꓜꓲꓼ ꓡꓯꓽ ꓘꓳ ꓢꓲ ꓠꓲ ꓡꓯꓼ ꓘꓪ ꓩꓴ ꓥ ꓕꓲ ꓐꓱ ꓫꓵ꓿ ꓳ ꓟ ꓑꓶꓸ ꓓꓴ ꓠꓲ ꓪꓴ-ꓢ ꓟꓬꓱꓽ ꓬꓰˍ ꓟ ꓶꓼ ꓢ ꓝꓲꓸ ꓕꓱ ꓟ ꓘꓴꓽ ꓠꓯꓸꓼ ꓗꓪ ꓶꓼ ꓫꓸ ꓟ ꓕꓱ ꓟ ꓘꓴꓽ ꓠꓯꓸꓼ ꓗꓪ ꓔꓳꓹ ꓙ ꓢꓴ ꓙꓳ ꓠ ꓔ ꓡꓳ ꓐꓯ ꓓꓳ ꓟ ꓕꓲ ꓥꓳ꓿ ꓮꓽ ꓠꓱ ꓕꓯ ꓝꓲ ꓓꓴ ꓒꓳ-ꓡꓳ ꓐꓳ ꓦꓬꓼ ꓠꓬꓲ ꓗꓪ ꓥ ꓟꓲ ꓫꓸ ꓢꓴ ꓔꓯ ꓬꓰ ꓙ ꓠꓹ ꓟ ꓐꓱ ꓶˍ ꓐꓰ ꓬꓲ ꓟꓬꓱꓽ ꓬꓰˍ ꓟ ꓗꓪ ꓔ ꓙ ꓠꓹ ꓟ ꓐꓱ ꓶ ꓒꓴ ꓜꓲ ꓡꓯꓽ ꓘꓳˍ ꓡꓳ ꓕꓱ ꓡꓱ ꓐꓯˍ ꓠꓲ ꓠꓴ ꓟ ꓫꓬꓹ ꓧꓪ ꓐꓴˍ ꓡꓰ꓿ ꓳ ꓟ ꓑꓶꓸ ꓓꓴ ꓠꓲꓸ ꓟꓲ ꓣꓳ ꓐꓴ ꓥ ꓟꓲ ꓒꓴ ꓜꓲ ꓡꓯꓽ ꓘꓳ ꓠꓲ ꓬꓰ ꓔꓬ ꓟ ꓐꓰ ꓬꓰ ꓙ ꓔꓳꓹ ꓙ ꓟ ꓕꓱ ꓟ ꓮꓽ ꓙꓵ ꓠꓬ ꓶꓼ ꓢ ꓝꓲꓸ ꓕꓱ ꓟ ꓗꓪ ꓟꓬꓱꓽ ꓬꓰ ꓐ ꓡ ꓠꓹ ꓟ ꓐꓱ ꓬꓰ ꓙ ꓔꓬ ꓫꓵꓽ ꓥ ꓟ ꓑꓶꓸ ꓓꓴ ꓠꓲ ꓠꓲꓹ ꓟ ꓕꓽ ꓙꓬ ꓡꓰ ꓝꓲ ꓡꓯꓼ ꓫꓵ ꓬꓰ ꓙ ꓢꓲ ꓠꓲ ꓦ ꓠꓯꓸꓼ ꓗꓪ ꓡꓯꓼ ꓫꓵ ꓪꓴꓽ ꓡ ꓝꓲ ꓕꓲ ꓐꓯ ꓠꓲꓹ ꓫꓵ ꓥ꓿ ꓥꓳ ꓝꓲ ꓩꓴ ꓗꓷ ꓢꓴ ꓠꓲ ꓖꓶ ꓙꓳ ꓣꓳ꓿ ꓮ ꓕꓽ ꓠꓽ ꓠꓲ ꓔꓳꓹ ꓙ ꓢꓴ ꓖꓶ ꓙꓳ ꓣꓳ꓿ ꓪꓴꓸ ꓕꓽ ꓠꓽ ꓠꓲ ꓟꓸ ꓢꓴ ꓡꓰ ꓮ ꓡꓲ ꓗꓪ ꓧꓪ ꓐꓯ ꓟꓸ ꓙꓲ ꓢꓴ ꓙꓳ ꓠ ꓔ ꓢ ꓢꓳ ꓑ ꓬꓲ-ꓢ-ꓬ ꓠꓲ ꓐꓯ ꓪ ꓠꓯ ꓥꓪ ꓕ ꓔꓬ ꓡꓳ ꓥꓪ ꓔꓯ ꓝꓲ ꓡꓯ꓿ ꓠꓲꓸ ꓟꓲ ꓠꓲꓹ ꓠꓴ ꓟ ꓫꓬꓹ ꓧꓪ ꓐꓴ ꓣꓳ ꓕꓲ ꓟꓬ ꓘꓶ ꓮꓽ ꓟꓬꓹ ꓣꓳ ꓕꓲ ꓡꓰ ꓠ ꓪꓴ-ꓢ ꓐꓯ ꓘꓶ ꓠ ꓠꓹ ꓔꓬ ꓟ ꓘꓴ ꓠꓯꓸꓼ ꓗꓪ ꓠꓲꓸ ꓟꓲ ꓪꓴ-ꓢ ꓐꓯ ꓘꓶ ꓕꓱ ꓟ ꓔꓯ ꓑ ꓙꓽ ꓕꓯ ꓥꓪ ꓙꓲˍ ꓥꓳ ꓐꓯ ꓠꓲ ꓮ ꓡꓲ ꓟ ꓒꓳꓹ ꓖꓶ ꓐ ꓡ꓿ ꓬꓲ-ꓢ-ꓬ ꓠꓽ ꓠꓲ ꓐꓯˍ ꓟ ꓥꓪ ꓕ ꓔꓬ ꓡꓳ ꓝꓲ ꓡꓯ꓿ ꓥꓪ ꓕ ꓔꓬ ꓡꓳ ꓝꓲ ꓡꓯ ꓐꓯˍ ꓟ ꓡꓰ ꓐꓰ ꓠꓲꓸ ꓟꓲ ꓣꓳ ꓐꓴ ꓔꓯ ꓘꓴꓻ ꓔꓬ ꓠꓲ ꓡꓳ ꓟ ꓫꓬꓹ ꓧꓪ ꓐꓴ꓿ ꓳ ꓟ ꓑꓶꓸ ꓢꓲ ꓠꓲ ꓒꓴ ꓟ ꓢꓯꓼ ꓕꓱ ꓟ ꓔꓯ ꓑ ꓙꓽ ꓕꓯ ꓠꓴ ꓬꓰ ꓗꓴꓸ ꓔ ꓟ ꓮꓸ ꓫꓵ ꓟꓵ ꓕꓲ ꓫꓵ ꓙꓳˍ꓿ ꓠꓴ ꓡꓯꓼ ꓟꓵ ꓮꓸ ꓫꓵ ꓕꓲ ꓫꓵ ꓬꓰ ꓗꓴꓸ ꓔ꓿ ꓢꓲ ꓒꓽ ꓐꓱ ꓶ ꓙꓲˍ ꓟ ꓟꓵ ꓬꓰ ꓠꓹ ꓟ ꓐꓱ ꓶ ꓠꓴ ꓮꓸ ꓫꓵ ꓕꓲ ꓫꓵ ꓠꓴ ꓠꓲꓹ ꓟ ꓠꓯꓸꓼ ꓗꓪ ꓓꓵꓽ ꓙ ꓛꓲ ꓡ꓿ ꓳ ꓟ ꓥꓳ ꓐꓯ ꓡꓰ ꓠꓲ ꓟꓸ ꓢꓴ ꓖꓳ ꓟ ꓔꓯ ꓢꓯꓼ ꓙꓳ ꓡ ꓠꓹ ꓟ ꓐꓱ ꓶ꓾ ꓟꓸ ꓢꓴ ꓙꓳ ꓡ ꓠꓹ ꓟ ꓐꓱ ꓶ꓾ ꓠꓲꓸ ꓟꓲ ꓢꓲꓽ ꓫꓬ ꓕꓳ ꓶ ꓢꓳ ꓗꓪ ꓪꓴ-ꓢ ꓐꓯ ꓘꓶ ꓢꓳ ꓠꓬ ꓜꓴ ꓪ ꓔꓯ ꓣꓳ ꓗꓪ ꓐꓰ ꓬꓲ ꓗꓪ ꓚꓳ ꓟꓸ ꓢꓴ ꓓꓳ ꓡ ꓠꓹ ꓟ ꓐꓱ ꓶ ꓣꓳ ꓐꓴ ꓔꓳꓹ ꓙ ꓬꓲ ꓙ ꓟ ꓟꓬꓱꓽ ꓬꓰ ꓡꓯ ꓠꓲ ꓠꓴ ꓟ ꓫꓬꓹ ꓧꓪ ꓐꓴ ꓕꓲ ꓢꓯꓼ ꓖꓶ ꓠꓲꓹ ꓫꓵ ꓥ꓿ ꓣꓳ ꓟ ꓞꓲ ꓕꓱ ꓞꓲ ꓡꓲ ꓝꓲ ꓞꓲ ꓥꓪ ꓝꓲ ꓗꓪ ꓠꓽ ꓠꓲ ꓬꓲ ꓓꓳꓽ ꓟꓽ ꓐ ꓙꓽ ꓠꓬ ꓙꓳ ꓮ ꓡꓲ ꓐꓰ ꓢꓲ ꓙꓵꓽ ꓐ ꓡ ꓢꓰ ꓶꓼ ꓓꓳ ꓚ ꓟꓸ ꓖꓶ ꓢꓴ ꓟꓽ ꓙꓳ ꓠꓽ ꓠꓲ ꓮ ꓡꓲ ꓢꓲ ꓑ ꓙꓽ ꓐꓯˍ ꓠꓲꓹ ꓟꓲ ꓥꓳ꓿ ꓟꓸ ꓢꓴ ꓕꓱ ꓟ ꓟꓽ ꓙꓳ ꓕꓽ ꓠꓽ ꓠꓲ ꓑ ꓙꓽ ꓠꓹ ꓟ ꓐꓱ ꓶ ꓠꓽ ꓠꓲ ꓟꓽ ꓙꓳ꓿ ꓑ ꓙꓽ ꓢꓴ ꓙꓳ ꓐꓯ ꓡꓰ ꓟꓸ ꓢꓴ ꓕꓱ ꓟ ꓟꓽ ꓙꓳ ꓕꓽ ꓠꓽ ꓠꓲ ꓮ ꓡꓲ ꓢꓲ ꓠ ꓠꓹ ꓟꓽ ꓐ ꓡ꓿ ꓳ ꓟ ꓑꓶꓸ ꓓꓴ ꓠꓲ ꓟꓸ ꓢꓴ ꓥ ꓟꓲ ꓣꓱꓽ ꓬꓯꓼ ꓑ ꓙꓽ ꓢꓴ ꓥ ꓟꓲ ꓙꓳ ꓠ ꓗꓹ ꓡꓳ ꓐꓯ ꓟ ꓕꓱ ꓡꓰ ꓥꓳ꓿ ꓬꓲ ꓪꓽ ꓔꓯ ꓠꓲ ꓠꓲ ꓟꓽ ꓝꓲ ꓩꓴ ꓗꓷ ꓠꓬ ꓮ ꓡꓲ ꓐꓰ ꓢꓲ ꓠꓲ ꓶꓼ ꓓꓳ ꓚ ꓢꓴ ꓙꓳ ꓢꓰ ꓢꓲꓽ ꓫꓬ ꓕꓳ ꓶ ꓗꓪ ꓶꓼ ꓓꓳ ꓫꓱꓹ ꓓꓳ ꓔꓯꓹ ꓡ ꓢꓴ ꓛꓲ ꓒꓯꓹ ꓠꓽ ꓗꓷ ꓡꓳ ꓐꓬ ꓡꓳ ꓕꓱ ꓡꓱ ꓐꓯ꓿ ꓳ ꓟ ꓑꓶꓸ ꓓꓴ ꓠꓲ ꓟꓶ ꓥ ꓟꓸ ꓢꓴ ꓙꓳˍ ꓟ ꓡꓰ ꓐꓰ ꓕꓲ ꓡꓰ ꓠ ꓠꓹ ꓢꓴ ꓟꓲ ꓙꓳ ꓠ ꓔ꓾ ꓠ ꓠꓹ ꓢꓴ ꓙꓳ ꓡ ꓔ ꓠꓲ ꓘꓳ ꓣꓴ ꓢꓲ ꓡꓯꓼ ꓕꓲ ꓟꓲꓽ ꓬꓰ ꓠ ꓔ ꓫꓵꓽ ꓥ ꓡꓳ꓿ ꓬꓲ-ꓢ-ꓬ ꯊꓳ 52 ꓕꓱ 7 ꓝꓲ ꓗꓪ ꓮ ꓡꓲ ꓐꓯˍ ꓐꓯ ꓠꓬ ꓪꓽ ꓚꓲ ꓗꓪ ꓶꓼ ꓓꓳ ꓔꓯꓹ ꓡ ꓢꓲ ꓞꓲ ꓡꓲꓹ ꓟ ꓓꓳꓽ ꓚ ꓖꓶ ꓡ ꓢꓴ ꓢꓯꓼ ꓟꓬ ꓝꓸ ꓟ ꓟꓸ ꓟꓲ ꓚ ꓢꓴ ꓙꓲ-ꓣꓴ ꓔꓯ ꓠꓴ ꓪꓴ-ꓢ ꓠꓬ ꓪ ꓔꓲ ꓣꓱꓽ ꓔꓬ ꓡꓳ ꓐꓰ ꓐꓯ ꓖꓶ ꓬꓲ ꓚꓲ ꓒꓯꓹ ꓠꓬ ꓮꓽ ꓘꓶꓸ ꓡꓳ ꓐꓬ ꓡꓳ ꓕꓱ ꓡꓱ ꓐꓯ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓪꓽ ꓚꓲ ꓡꓳ ꓘꓴꓽ ꓠꓯꓸ ꓟ ꓮ ꓡꓲ ꓗꓪ ꓙꓰ ꓢꓲ ꓠꓲ ꓪꓴ-ꓢ ꓐꓱ ꓶ ꓶꓼ ꓓꓳ ꓫꓱꓹ ꓓꓳ ꓢꓯꓼ ꓟꓬ ꓝꓸ ꓟ ꓐꓯ ꓘꓶ ꓛꓳ ꓟ ꓔꓯ ꓔꓯꓹ ꓙꓰ ꓢꓴ ꓠꓽ ꓠꓲ ꓮꓽ ꓘꓶꓸ ꓡꓳꓸ ꓐꓬ ꓟ ꓟꓵꓽ ꓔꓯ ꓬꓰ ꓠꓬꓲ ꓫꓵꓽ ꓥ꓿ ꓙꓲ-ꓢꓴ ꓬꓲ ꓕꓳ ꓗꓷ ꓟ ꓛꓲ ꓓꓴ ꓕꓱ ꓟ ꓥ ꓟꓲ ꓡꓳꓸ ꓐꓬ ꓟ ꓛꓲ ꓓꓴ ꓥ ꓟ ꓑꓶꓸ ꓓꓴ ꓠꓲꓹ ꓟꓲ ꓣꓳ ꓐꓴ ꓟꓸ ꓢꓴ ꓕꓱ ꓟ ꓮꓽ ꓙꓵ ꓠꓬ ꓬꓲ ꓛꓲ ꓓꓴ ꓔꓯ ꓞꓳ ꓢꓲ ꓠꓲ ꓙꓰ ꓠ ꓔꓳꓸ ꓫꓵꓽ ꓥ ꓡꓳ ꓕꓱ ꓡꓱ ꓐꓯ ꓢꓲ ꓢꓯꓼ ꓖꓶ ꓠꓲꓹ ꓫꓵ ꓓꓴ ꓟ ꓥꓳ꓿ ꓳ ꓟ ꓡꓰ ꓐꓰ ꓕꓲ ꓡꓰ ꓣꓳ ꓟ 1 ꓕꓱ 16 ꓝꓲ ꓗꓪ ꓡꓰ ꓐꓯ ꓐꓯ ꓠꓬ ꓝꓲ ꓓꓴ ꓒꓳ-ꓡꓳ ꓡꓰ ꓟꓸ ꓖꓶ ꓟ ꓘꓴ ꓠꓯꓸꓼ ꓗꓪ ꓶꓼ ꓓꓳ ꓫꓱꓹ ꓓꓳ ꓑꓶꓸ ꓓꓴ ꓥ ꓟꓽ ꓢ ꓔꓳ ꓟ꓿ ꓮ ꓡꓲꓳ ꓐꓯ ꓠꓬ ꓶꓼ ꓓꓳ ꓫꓱꓹ ꓓꓳ ꓠꓽ ꓙꓲ-ꓢꓴ ꓥ ꓕ ꓑꓳꓸ ꓢꓯꓼ ꓟꓬ ꓝꓸ ꓟꓶ ꓓꓴ ꓪꓴ-ꓢ ꓬꓲ ꓪꓽ ꓠꓬꓲ ꓟ ꓥ ꓡꓳ꓿ ꓬꓴ-ꓔ ꓡ ꓞꓳ꓾ ꓦꓲ-ꓡꓲ ꓡ ꓞꓳ꓾ ꓐꓶꓽ ꓞꓳ ꓟꓲ ꓠꓯ ꓑꓶꓸ ꓘꓪ ꓛꓲ ꓞꓳ ꓫꓵꓽ ꓥ ꓕ ꓑꓳꓸ ꓔꓯ ꓚ ꓖꓶ ꓠꓹ ꓟ ꓐꓱ ꓬꓲ ꓢꓲ ꓣꓳ ꓗꓷꓳ꓿ ꓝꓲ ꓓꓴ ꓒꓳ-ꓡꓳ ꓤꓶꓻ ꓦꓬꓼ ꓠꓬꓲ ꓗꓪ ꓠꓬ ꓓꓻ ꓒ ꓧꓪꓸ ꓒ ꓗꓴꓸ ꓒ ꓥ ꓟꓲ ꓙꓲ-ꓢꓴ ꓔꓯ ꓣꓴ ꓟꓶ ꓗꓷ ꓟ ꓕꓲ ꓠꓬꓲ ꓗꓪ ꓐꓰ ꓬꓲ ꓔꓳꓹ ꓜꓳꓽ ꓡ ꓟ ꓮꓽ ꓙꓵ ꓗꓪ ꓶꓼ ꓓꓳ ꓫꓱꓹ ꓓꓳ ꓕꓱ ꓟ ꓑꓶꓸ ꓓꓴ ꓥꓪ ꓟꓽ ꓫꓸ ꓓꓳ꓿ ꓡꓳꓹ ꓬꓰ ꓗꓪ ꓛꓲ ꓬꓲ ꓢꓯꓼ ꓟꓬ ꓟꓶꓽ ꓬꓰ ꓟ ꓦꓬꓼ ꓠꓬꓲ ꓗꓪ ꓛꓲ ꓶꓼ ꓓꓳ ꓫꓱꓹ ꓓꓳ ꓕꓱ ꓟ ꓔꓯ ꓟꓸ ꓢꓲ ꓬꓲ ꓤꓶꓻ ꓦꓬꓼ ꓠꓬꓲ ꓠꓯꓸꓼ ꓗꓪ ꓙꓰ ꓖꓶ ꓓꓴ ꓟ ꓥ ꓪ꓿ ꓖꓳ ꓟ ꓑꓶꓸ ꓓꓴ ꓠꓲꓹ ꓟꓲ ꓠꓲꓹ ꓠꓴ ꓟ ꓫꓬꓹ ꓧꓪ ꓐꓴ ꓶꓼ ꓢ ꓝꓲꓸ ꓐꓯˍ ꓟ ꓕꓱ ꓕꓲ ꓘꓶꓽ ꓟ ꓗꓪ ꓚꓳ ꓠꓲꓹ ꓟꓲ ꓠꓴ ꓦ ꓠꓯꓸꓼ ꓗꓪ ꓥꓪ ꓐꓱ ꓶ ꓠꓬꓲꓸ ꓞꓹ ꓟ ꓟꓽ ꓓ ꓟꓽ ꓢ ꓠꓲꓹ ꓟꓲ ꓥꓪ ꓢꓳ ꓣꓴ ꓟꓶˍ ꓟ ꓥꓪ ꓬꓰ ꓠ ꓔ ꓟ ꓟꓵꓽ ꓐꓱ ꓘꓶꓽ ꓠꓬ ꓮꓸ ꓫꓵ ꓥ ꓐꓯˍ ꓟ ꓕꓲ ꓣꓳ ꓡꓰ ꓕꓲ ꓣꓳ ꓔꓯ ꓕꓲ ꓣꓳ ꓡꓰ ꓕꓲ ꓣꓳ ꓙꓽ ꓙꓲ ꓪ ꓡꓰ ꓝꓲ ꓓꓳ ꓬꓰˍ ꓟ ꓐꓰ ꓓꓵꓽ ꓡ ꓟ ꓟꓽ ꓫꓱꓸ ꓡꓯꓽ ꓘꓳ ꓟ ꓑꓶꓸ ꓡꓰˍ ꓟ ꓤꓶꓻ ꓦꓬꓼ ꓠꓬꓲ ꓣꓳ ꓠꓯꓸꓼ ꓗꓪ ꓙꓳ ꓡꓰ ꓝꓲ꓿ ꓮꓸ ꓫꓵ ꓪꓴꓸ ꓠꓬ ꓐꓯ ꓠꓬ ꓝꓲ ꓢꓴ ꓟꓽ ꓙꓳ ꓕꓽ ꓠꓽ ꓠꓲ ꓮ ꓡꓲ ꓢꓲ ꓠꓲ ꓟꓲꓽ ꓬꓰ ꓙꓰ ꓟꓽ ꓠ꓾ ꓟꓲꓽ ꓬꓰ ꓙꓬ ꓟ ꓘꓴ ꓠꓯꓸ ꓗꓪ ꓔꓳꓹ ꓙ ꓢꓴ ꓟꓽ ꓙꓳ ꓥꓳ ꓐꓯ ꓠꓽ ꓠꓲ ꓮ ꓡꓲ ꓢꓲ ꓖꓶ ꓙꓰ ꓟꓽ ꓐ ꓡ꓿ ꓔꓳꓹ ꓙ ꓢꓴ ꓙꓳˍ ꓐꓯ ꓡꓰ ꓠꓲ ꓟꓸ ꓢꓴ ꓟꓽ ꓙꓳ ꓕꓽ ꓠꓽ ꓠꓲ ꓮ ꓡꓲ ꓢꓲ ꓖꓶ ꓟꓽ ꓖꓰ ꓡ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓶꓼ ꓢ ꓝꓲꓸ ꓟ ꓠꓽ ꓠꓲ ꓠꓲꓸ ꓟꓲ ꓥ ꓡꓳ꓿ ꓣꓳ ꓐꓴ ꓶꓼ ꓢ ꓐꓯ ꓓꓴ ꓟ ꓠꓽ ꓠꓲ ꓣꓳ ꓧꓪꓽ ꓗꓳ ꓓꓵ ꓟꓲ ꓠꓯ ꓕꓲ ꓒꓳꓹ ꓗꓪ ꓣꓳ ꓤꓶꓻ ꓦꓬꓼ ꓠꓬꓲ ꓔꓯ ꓶꓼ ꓢ ꓟ ꓔꓯ ꓥ ꓟꓲ ꓖꓴ ꓔ ꓟ ꓥ꓿ ꓖꓳ ꓟ ꓑꓶꓸ ꓓꓴ ꓠꓲ ꓠꓴ ꓡꓵ ꓘꓴ ꓙꓰ ꓘꓴ ꓡ ꓘꓪ ꓟ ꓦꓬꓼ ꓠꓬꓲ ꓕꓱ ꓟ ꓘꓴ ꓠꓯꓸꓼ ꓗꓪ ꓠꓴ ꓤꓶꓻ ꓦꓬꓼ ꓠꓬꓲ ꓗꓪ ꓶꓼ ꓢ ꓠꓹ ꓟ ꓝꓲꓸ ꓕꓱ ꓟ ꓛꓲ ꓡ ꓕꓯ ꓥꓪ ꓢꓯꓼ ꓟꓬ ꓕꓱ ꓟ ꓡꓳꓹ ꓬꓰˍ ꓟ ꓦꓬꓼ ꓠꓬꓲ ꓛꓲ ꓡ ꓕꓯ ꓐꓹ ꓐ ꓡꓰ ꓥ ꓔꓯ ꓖꓶ ꓙ ꓟꓳˍ ꓟ ꓬꓲ ꓦꓲ ꓘꓴ ꓠꓯꓸꓼ ꓗꓪ ꓥꓪ ꓔꓬ ꓪ ꓙꓰ ꓓꓴ ꓥ ꓢꓶ꓿ ꓮ ꓡꓲ ꓥ ꓐꓯ ꓓꓳ ꓟ ꓔꓯ ꓣꓳ ꓐꓴ ꓡꓰ ꓡꓲ ꓓꓴ ꓙ ꓠꓬꓲ ꓠꓲ ꓠꓴ ꓟ ꓫꓬꓹ ꓧꓪ ꓐꓴ ꓐꓰ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓬ ꓠꓲꓸ ꓟꓲ ꓶꓼ ꓢ ꓝꓲꓸ ꓕꓱ ꓟ ꓔꓯ ꓓꓵꓽ ꓙꓽ ꓠꓬꓲ ꓕꓽ ꓠꓽ ꓠꓲ ꓣꓳ ꓘꓴ ꓜꓲ ꓞꓳ ꓗꓪ ꓚꓳꓸ ꓠꓽ ꓠꓲ ꓟꓶ ꓥ꓿ ꓮ ꓟꓬ ꓫꓵꓽ ꓗꓪ ꓪꓴ-ꓢ ꓟꓲꓽ ꓬꓰ ꓠꓬꓹ ꓓꓴ ꓟ ꓔꓯ ꓓꓵꓽ ꓙꓽ ꓟꓶ꓿ ꓮ ꓡꓲ ꓓꓵꓽ ꓙꓽ ꓠꓬꓲ ꓕꓽ ꓠꓽ ꓠꓲ ꓮꓽ ꓘꓶꓸ ꓠꓲꓹ ꓘꓪ ꓫꓸ ꓠꓲ ꓠꓴ ꓟ ꓫꓬꓹ ꓧꓪ ꓐꓴ꓿ ꓧꓶꓸ ꓕꓯ ꓬꓰ ꓗꓳꓸ ꓡ ꓟ ꓕꓯꓽ ꓢꓲ ꓕꓲ ꓩꓴꓸ ꓓꓴ ꓠꓲꓹ ꓟꓲ ꓡꓯꓼ ꓫꓵ ꓝꓸ ꓢꓲ ꓠꓲ ꓣꓳ ꓐꓴ ꓦ ꓠꓯꓸꓼ ꓗꓪ ꓪꓴ-ꓢ ꓬꓲ ꓶꓼ ꓢ ꓝꓲꓸ ꓕꓱ ꓟ ꓘꓴꓽ ꓠꓯꓸꓼ ꓗꓪ ꓠꓲꓹ ꓞ ꓶꓼ ꓢ ꓟꓶ ꓠꓹ ꓟ ꓐꓱ ꓶ ꓣꓳ ꓐꓴ ꓡꓲ ꓡꓲ ꓢꓯꓼ ꓕꓵꓼ ꓢꓲ ꓠꓲ ꓦ ꓠꓯꓸꓼ ꓗꓪ ꓕꓲ ꓡꓬ ꓙꓰ ꓡꓯ꓿ ꓕꓲ ꓠꓲꓹ ꓕꓲ ꓪꓺꓼ ꓬꓰˍ ꓟ ꓟꓵꓽ ꓪ ꓡꓯꓽ ꓘꓳ ꓧꓳꓹ ꓡꓯꓽ ꓘꓳˍ ꓟ ꓟꓵꓽ ꓕꓱ ꓟ ꓘꓴꓽ ꓠꓯꓸꓼ ꓗꓪ ꓠꓲꓹ ꓟ ꓟꓽ ꓙꓬ ꓡꓰ ꓡꓰ ꓣꓳ ꓐꓴ ꓡꓯꓼ ꓫꓵ ꓡꓯꓼ ꓕꓲ ꓣꓱꓽ ꓬꓰ ꓢꓲ ꓠꓬꓲ ꓮ ꓡꓲ ꓐꓯ ꓐꓯ ꓕꓽ ꓠꓽ ꓠꓲ ꓶꓼ ꓓꓳ ꓫꓱꓹ ꓓꓳ ꓑꓶꓸ ꓓꓴ ꓠꓲ ꓝꓲ ꓓꓴ ꓒꓳ-ꓡꓳ ꓡꓰ ꓥꓪ ꓟꓽ ꓢꓸ ꓔꓳ ꓐꓯˍ ꓟ ꓑꓶꓸ ꓓꓴ ꓠꓲ ꓟꓽ ꓢꓸ ꓔꓳ ꓔꓳ ꓡꓰ ꓙꓲ-ꓢꓴ ꓐꓱ ꓶ ꓡꓯꓼ ꓫꓵ ꓟꓵꓽ ꓬꓰ ꓢꓲ ꓠꓬꓲ ꓦ ꓠꓯꓸꓼ ꓗꓪ ꓪꓴꓽ ꓡ ꓝꓲ ꓡꓯ꓿ ꓠꓴ ꓶꓻ ꓥꓪ ꓶꓻ ꓮꓽ ꓙꓵ ꓢꓴ ꓠꓯꓸꓼ ꓗꓪ ꓙꓳˍ ꓡꓳ ꓐꓯ ꓓꓴ ꓟ ꓔꓯ ꓕꓽ ꓟꓲ ꓡꓰ ꓝꓲ꓿ ꓐꓹ ꓐ ꓪꓴ-ꓢ ꓠꓴ ꓣꓱꓽ ꓛꓰ ꓓꓽ ꓟ ꓑꓶꓸ ꓓꓴ ꓫꓸ ꓟꓳ꓿ ꓶꓼ ꓢ ꓝꓲꓸ ꓕꓱ ꓟ ꓘꓴꓽ ꓠꓯꓸꓼ ꓗꓪ ꓥꓪ ꓠꓴꓽ ꓢꓰꓼ ꓣꓳ ꓡꓰ ꓕꓲ ꓣꓳ ꓟꓵꓽ ꓬꓰ ꓠ ꓔ ꓟ ꓟꓬꓹ ꓙꓳˍ ꓥ꓿ ꓠꓴ ꓡꓰ ꓟꓸ ꓖꓶ ꓡ ꓟ ꓚꓱ ꓘꓶꓽ ꓕꓱ ꓟ ꓑꓶꓸ ꓓꓴ ꓥ ꓟꓲ ꓫꓸ ꓟꓳ꓿ ꓥꓪ ꓠꓴꓽ ꓠꓲꓹ ꓟ ꓠꓯꓸꓼ ꓗꓪ ꓝꓲꓸ ꓔ ꓢꓲ ꓠꓲ ꓢꓯꓸ ꓔꓯ ꓟ ꓢꓯꓼ ꓠꓬꓲ ꓥ ꓕ ꓑꓳꓸ ꓗꓪ ꓤꓶꓻ ꓙꓳˍ ꓟ ꓦꓬꓼ ꓠꓬꓲ ꓥ ꓕ ꓑꓳꓸ ꓗꓪ ꓶꓼ ꓢ ꓝꓲꓸ ꓐꓱ ꓶ ꓥꓪ ꓠꓴꓽ ꓮ ꓡꓲ ꓬꓰ ꓠ ꓔ꓾ ꓥꓪ ꓠꓴꓽ ꓮꓸ ꓫꓵ ꓟꓵꓽ ꓬꓰ ꓠ ꓔ꓾ ꓥꓪ ꓠꓴꓽ ꓮ ꓡꓲ ꓕꓲ ꓫꓵꓽ ꓟ ꓟꓵꓽ ꓬꓰ ꓢꓲ ꓠꓬꓲ ꓠꓴ ꓟꓵꓽ ꓐꓬꓱꓼ ꓘꓶꓽ ꓗꓪ ꓡꓯꓼ ꓕꓲ ꓣꓱꓽ ꓬꓰ ꓐ ꓡ ꓐꓯˍ ꓟ ꓔꓯ ꓓꓵꓽ ꓙꓽ ꓢꓲ ꓠꓬꓲ ꓦ ꓠꓯꓸꓼ ꓗꓪ ꓡꓯꓼ ꓫꓵ ꓙ ꓫꓱꓽ ꓐ ꓡ ꓝꓲ꓿ ꓕꓱ ꓡꓱ ꓖꓳ ꓑꓳꓸ ꓞꓳ ꓜꓳ ꓠ ꓗꓹ ꓟ ꓤꓶꓻ ꓦꓬꓼ ꓠꓬꓲ ꓘꓴꓽ ꓠꓯꓸꓼ ꓗꓪ ꓶꓼ ꓢ ꓢꓴ ꓠꓲꓹ ꓟ ꓑꓶꓸ ꓓꓴ ꓶꓼ ꓢ ꓢꓴ ꓟꓬꓽ ꓡ ꓠꓹ ꓟ ꓐꓱ ꓶ ꓥꓪ ꓠꓴꓽ ꓡꓯꓼ ꓫꓵ ꓢꓯꓼ ꓕꓵꓼ ꓢꓲ ꓠꓲ ꓐꓹ ꓐ ꓪꓴ-ꓢ ꓠꓴ ꓗꓴꓷꓼ ꓐꓱ ꓶ ꓔꓲ ꓖꓶ ꓓꓴ ꓮꓽ ꓟꓬꓹ ꓙꓳ ꓝꓲ꓿ ꓟꓽ ꓟꓲ ꓡꓰ ꓠꓹ ꓟ ꓐꓱ ꓶ ꓔꓳꓹ ꓠꓷꓼ ꓶ ꓢꓲ ꓒꓽ ꓬꓰ-ꓢꓴ ꓙꓲ-ꓢꓴ ꓬꓲ ꓒꓯꓹ ꓟ ꓟꓬꓱ ꓗꓪ ꓐꓰ ꓐꓹ ꓐ ꓔꓯ ꓓꓰꓽˍ ꓥꓳ꓿ ꓛꓲ ꓡꓱ ꓒꓵꓽ ꓡ ꓝꓲ꓿